ꓥ ꓪ ꓮ ꓡꓲ ꓕꓲ ꓣꓳ ꓥ ꓟꓲ ꓮꓽ ꓘꓶꓹ ꓠꓲꓹ ꓟ ꓠꓯꓸꓼ ꓗꓪ ꓓꓵꓽ ꓙꓽ ꓢꓲ ꓠꓲ ꓪꓴ-ꓢ ꓔꓯ ꓫꓱꓸ ꓖꓶ ꓜꓲꓼ ꓓꓴ ꓗꓪ ꓕꓱ ꓡꓱ ꓑꓲ ꓡ ꓓꓴ ꓟ ꓥꓳ꓿ ꓮꓽ ꓔꓳ ꓢ ꓢꓹ ꓑꓲ ꓡ ꓓꓳꓹ ꓫꓵꓽ ꓟꓽ ꓥ ꓟ ꓔꓯ ꓖꓶ ꓙꓽ ꓜꓲꓼ ꓥ ꓠꓴꓽ ꓠꓽ ꓔꓲ ꓗꓪ ꓔꓴ ꓡ ꓢꓲ ꓔꓲ ꓗꓪ ꓓꓯ ꓡ ꓬꓲ ꓗ ꓔ ꓧꓪꓽ ꓥ꓿ ꓠꓴ ꓪꓽ ꓶꓽ ꓜ ꓗꓪ ꓚꓳꓸ ꓡ ꓢꓴ ꓟꓳꓻ ꓓꓳ ꓧꓪꓽ ꓞꓷꓹ ꓖꓴ ꓠꓲ ꓟꓴꓽ ꓮꓲ ꓫꓵꓹ ꓙꓵꓽ ꓗꓪ ꓮꓽ ꓘꓶꓹ ꓢꓯꓼ ꓕꓵꓼ ꓢꓲ ꓡꓳꓸ ꓘꓶꓸ ꓧꓪꓽ ꓞꓷꓹ ꓖꓴ ꓙꓲꓻ ꓣꓳ ꓣꓴˍ ꓐꓯ ꓠꓲ ꓣꓳ ꓑ ꓕꓲ ꓬꓰ ꓢꓰꓽ ꓢꓰꓽ ꓔ ꓥ ꓟꓲ ꓪꓴ-ꓢ ꓔꓯ ꓪꓴꓸ ꓓꓵ ꓕꓵꓼ ꓠꓹ ꓟ ꓠꓬꓲꓸ ꓟꓲ ꓟꓴꓽ ꓡꓳ ꓙꓵꓹ ꓕꓲ ꓟ ꓗꓪ ꓪꓴ-ꓢ ꓔꓯ ꓔꓲ ꓖꓶ ꓢꓲ ꓠꓲ ꓕꓱ ꓡꓱ ꓡꓻ ꓟ ꓑꓶꓸ ꓓꓴ ꓕꓱ ꓟ ꓠꓽ ꓪꓴ-ꓢ ꓡꓰ ꓠꓴ ꓪꓽ ꓕꓯꓽ ꓢꓲ ꓗꓪ ꓶꓼ ꓥꓳꓽ ꓓꓽ ꓟ ꓙꓱꓽ ꓖꓶ ꓟ ꓟꓶ ꓝꓲ ꓐꓰ ꓐꓯ ꓩꓴ ꓟ ꓥ ꓪ꓿ ꓖꓳ ꓡꓱ ꓪꓴ-ꓢ ꓔꓯ ꓪꓴꓸ ꓡꓰ ꓠꓲꓹ ꓠꓵ ꓬꓲ ꓔꓯ ꓣꓱꓽ ꓙ ꓟ ꓗꓪ ꓠꓴ ꓪꓽ ꓕꓱ ꓡꓱ ꓕꓲ ꓠꓲꓹ ꓕꓲ ꓪꓺꓼ ꓜꓲꓼ ꓦꓲ ꓗꓪ ꓟꓲ ꓜꓲꓼ ꓡ ꓔꓱ ꓗꓪ ꓢꓷꓸ ꓢꓴ ꓓꓻ ꓢꓴ ꓧꓪꓽ ꓗꓳ ꓓꓱ ꓕꓲ ꓛꓱꓽ ꓗꓪ ꓓꓻ ꓒ ꓟꓬꓽ ꓟꓬꓹ ꓙꓳ꓿ ꓖꓳ ꓡꓱ ꓥ ꓟꓲ ꓪꓴ-ꓢ ꓤ ꓠꓱ ꓥ ꓟ ꓑꓶꓸ ꓓꓴ ꓙ ꓣꓳˍ ꓟ ꓠꓲꓹ ꓟ ꓗꓪ ꓐꓰ ꓕꓲ ꓣꓳ ꓛꓳꓽ ꓕꓲ ꓣꓳ ꓠꓲꓹ ꓟ ꓵ ꓡꓰ ꓵ ꓡꓯꓽ ꓘꓳ ꓢꓲ ꓕꓱ ꓡꓱ ꓐꓰ ꓠ ꓡꓳꓹ ꓡꓯꓽ ꓘꓳ ꓕꓲ ꓠꓲꓹ ꓕꓲ ꓪꓺꓼ ꓒꓬꓱꓼ ꓡ ꓟ ꓠꓬ ꓪꓴ-ꓢ ꓟꓲ ꓓꓳꓽ ꓥꓳ꓿ ꓠꓬꓲ ꓟꓲ ꓟꓳꓼ ꓡꓳ ꓝꓲꓸ ꓕꓱ ꓟ ꓗꓪ ꓣꓳ ꓕꓲ ꓠꓲꓹ ꓕꓲ ꓪꓺꓼ ꓐꓰ ꓪꓴ-ꓢ ꓬꓲ ꓐꓯ ꓘꓶꓽ ꓗꓪ ꓐꓰ ꓙꓻ ꓡꓯꓽ ꓘꓳ ꓠꓲꓹ ꓫꓵˍ ꓟ ꓟꓸ ꓟꓲ ꓠꓽ ꓖꓳ ꓓꓱ ꓔꓲꓹ ꓖꓶ ꓢꓴ ꓬꓳ-ꓦ ꓬꓲ ꓙ ꓖꓴ ꓗꓪ ꓐꓰ ꓣꓴ ꓢꓲ ꓠꓲ ꓣꓳ ꓐꓱ ꓶ ꓧꓪꓸ ꓛꓲꓽ ꓓꓴ ꓕꓱ ꓡꓱ ꓐꓯ ꓢꓲ ꓠꓲ ꓙꓻ ꓡꓯꓽ ꓘꓳ ꓓꓴ ꓥ꓿ ꓮꓽ ꓙꓵ ꓠꓬ ꓦꓰꓼ ꓘꓶꓽ ꓛꓲ ꓙꓳˍ ꓡꓳ꓿ ꓖꓳ ꓡꓱ ꓠꓬꓲ ꓖꓳ ꓓꓱ ꓔꓲꓹ ꓖꓶ ꓢꓴ ꓬꓳ-ꓦ ꓬꓲ ꓙ ꓖꓴ ꓔꓯ ꓟꓳꓸ ꓣꓴ ꓢꓲ ꓠꓬꓲꓸ ꓟꓲ ꓠꓴˍ ꓐꓰ ꓥꓪ ꓧꓪꓸ ꓛꓲꓽ ꓠꓹ ꓟ ꓣꓳ ꓧꓪꓸ ꓛꓲꓽ ꓓꓴ ꓬꓰ ꓡꓯ ꓐꓰ ꓕꓱ ꓡꓱ ꓢꓯꓼ ꓖꓶˍ ꓥꓳ꓿ ꓕꓱ ꓗꓪ ꓬꓳ-ꓦ ꓕꓳ ꓶ ꓗꓴꓸ ꓕꓱ ꓡꓲ ꓝꓲꓸ ꓗꓪ ꓥ ꓟꓲ ꓬꓰ-ꓢꓴ ꓡꓰ ꓕꓱ ꓡꓱ ꓐꓯˍ ꓟ ꓟꓲ ꓬꓰ ꓕꓯ ꓡꓰ ꓥꓪ ꓔꓯ ꓝꓲ ꓩꓴ ꓡ ꓢꓴ ꓟꓲꓽ ꓣꓳ ꓬꓰ ꓡꓯ꓿ ꓮꓽ ꓟ ꓟꓲ ꓟꓲꓽ ꓬꓰ ꓟꓽ ꓐ ꓡ ꓟ ꓢ ꓘꓪ ꓛꓲ ꓡ ꓥꓳ ꓐꓰ ꓐꓯˍ꓿ ꓬꓲ-ꓩꓴ-ꓢꓳ ꓠꓬꓲꓽ ꓕꓱ ꓞꓲ ꓝꓲꓸ ꓗꓪ ꓥ ꓟꓲ ꓙꓲ-ꓢꓴ ꓬꓰ-ꓢꓴ ꓠꓯꓸꓼ ꓗꓪ ꓠꓴ ꓪꓽ ꓔꓯ ꓚꓰꓼ ꓔ ꓟ ꓠꓬ ꓙꓲˍ ꓟ ꓟꓲꓽ ꓬꓰ ꓠꓹ ꓟ ꓥ ꓪ ꓐꓰ ꓕꓱ ꓡꓱ ꓐꓯˍ꓿ ꓙꓲˍ ꓟ ꓟꓲꓽ ꓐꓯˍ ꓟ ꓠꓬ ꓪꓴ-ꓢ ꓘꓳ ꓣꓴˍ ꓟ ꓔꓯ ꓠꓬ ꓙꓲˍ ꓟ ꓟꓲꓽ ꓐꓯˍ ꓟ ꓥ ꓡꓳ꓿ ꓪꓴ-ꓢ ꓠꓲꓹ ꓒꓴˍ ꓟ ꓟꓲꓽ ꓔꓯ ꓠꓬ ꓙꓲˍ ꓟ ꓟꓲꓽ ꓐꓯˍ ꓟ ꓥ ꓪ꓿ ꓬꓲ-ꓫꓲ-ꓚꓰ ꓢ ꓞꓲ ꓢ ꓕꓱ ꓠꓯꓸꓼ ꓗꓪ ꓥ ꓟꓲ ꓬꓲ-ꓢꓷ-ꓡꓰ ꓐꓴ ꓗꓳꓸ ꓡꓳ ꓗꓪ ꓮꓸ ꓠꓽ ꓡꓰ ꓐꓰ ꓡꓴ ꓢꓴ ꓪꓴꓹ ꓤ ꓪꓴꓹ ꓡꓴ ꓢꓴ ꓕꓲ ꓣꓳ ꓢꓲ ꓓꓳ ꓡꓯ ꓐꓯ ꓢꓲ ꓠꓲ ꓥ ꓡꓳ ꓒꓱ ꓔꓯ ꓮ ꓛꓳꓽ ꓙꓳ ꓢꓴ ꓡ ꓕꓽ ꓡ ꓪ ꓐꓯ ꓓꓴ ꓟ ꓙꓳ ꓗꓽ ꓖꓶ ꓢꓴ ꓢꓲ ꓡꓯ ꓐꓯˍ ꓟ ꓬꓲ ꓟꓸ ꓟꓲ ꓙꓳˍ꓿ ꓠꓬꓲꓸ ꓟꓲ ꓘꓴ ꓜꓲ ꓞꓳ ꓗꓪ ꓥ ꓟꓲ ꓪꓴꓸ ꓤ ꓪꓴꓸ ꓪꓰ ꓤ ꓪꓰ ꓡꓴ ꓢꓴ ꓟ ꓮꓸ ꓠꓽ ꓡꓰ ꓐꓰ ꓪꓴ-ꓢ ꓮꓸ ꓠꓽ ꓟ ꓠꓽ ꓠꓲ ꓪꓴ-ꓢ ꓟꓲꓽ ꓣꓱꓽ ꓢꓴ ꓕꓱ ꓟ ꓥꓳ꓿ ꓮꓸ ꓠꓽ ꓟ ꓡꓳꓸ ꓕꓽ ꓠꓲ ꓮꓸ ꓠꓽ ꓠꓽ ꓠꓲ ꓮꓽ ꓔꓳ ꓟꓽ ꓡꓳ꓿ ꓕꓲ ꓫꓵꓽ ꓔꓲ ꓡ ꓗꓪ ꓠꓲ ꓔꓲ ꓡꓳ ꓥ ꓐꓯ ꓠꓴ ꓟ ꓪꓴꓸ ꓡꓰ ꓚꓵ ꓦ ꓡꓯ꓿ ꓕꓲ ꓗꓪ ꓖꓳ ꓓꓱ ꓔꓲꓹ ꓖꓶ ꓢꓴ ꓬꓳ-ꓦ ꓔꓯ ꓟꓳꓸ ꓡꓳꓸ ꓠꓬ ꓕꓯ ꓟ-ꓕꓲ 3 ꓕꓱ 1 ꓝꓲꓸ ꓗꓪ ꓥ ꓠꓬ ꓬꓳ-ꓦ ꓕꓳ ꓶ ꓡꓴꓽ ꓘꓹ ꓕꓳ ꓶ 3 ꓕꓱ ꓗꓪ 7 ꓝꓲꓸ ꓗꓪ ꓐꓰ ꓗꓳꓸ ꓑꓳꓸ ꓖꓳ ꓓꓱ ꓔꓲꓹ ꓖꓶ ꓢꓴ ꓬꓳ-ꓦ ꓟꓸ ꓟꓲ ꓕꓱ ꓡꓱ ꓓꓯꓹ ꓓꓴ ꓟ ꓥꓳ꓿ ꓕꓱ ꓟ ꓠꓬ ꓣꓳ ꓖꓶ ꓮꓽ ꓘꓶꓹ ꓵ ꓗꓷ ꓟ ꓗꓷ ꓓꓴ ꓵ ꓟꓽ ꓛꓵ꓿ ꓵ ꓟꓽ ꓛꓵ ꓟ ꓑꓶꓸ ꓓꓴ ꓕꓱ ꓗꓪ ꓐꓯ ꓠꓲꓹ ꓫꓸ ꓔꓯ ꓟꓴꓽ ꓗꓪ ꓗꓴꓷꓼ ꓗꓪ ꓟ ꓶꓼ ꓓꓳ ꓫꓱꓹ ꓓꓳ ꓚ ꓟꓸ ꓖꓶ ꓢꓴ ꓠꓬ ꓖꓳ ꓓꓱ ꓔꓲꓹ ꓖꓶ ꓢꓴ ꓬꓳ-ꓦ ꓥ ꓪ꓿ ꓮꓽ ꓟ ꓡꓰ ꓟꓽ ꓚ ꓕꓽ ꓡꓰ ꓬꓰ-ꓢꓴ ꓙꓲ-ꓢꓴ ꓡ ꓓꓴ ꓬꓰ ꓪ꓾ ꓟꓴꓽ ꓗꓪ ꓗꓴꓷꓼ ꓗꓪ ꓟ ꓟꓸ ꓟꓲ ꓔꓯꓹ ꓡ ꓓꓴ ꓬꓰ ꓪ ꓐꓯ ꓓꓴ ꓟ ꓖꓳ ꓓꓱ ꓔꓲꓹ ꓖꓶ ꓢꓴ ꓬꓳ-ꓦ ꓡꓲ ꓛꓲ ꓗꓪ ꓐꓰ ꓔꓶꓹ ꓓꓳ ꓡ ꓢꓲ ꓠꓲ ꓬꓴ-ꓓ ꓬꓲꓼ ꓟ ꓚꓳ ꓡꓳ ꓡꓳ ꓗꓪ ꓗꓳ ꓐꓽ ꓔ ꓐꓽ ꓗꓪ ꓟꓸ ꓟꓲ ꓚ ꓠꓲ ꓪꓴꓸ ꓤ ꓪ ꓬꓰ-ꓢꓴ ꓟ ꓠꓬ ꓖꓳ ꓓꓱ ꓔꓲꓹ ꓖꓶ ꓢꓴ ꓬꓳ-ꓦ ꓥ꓿ ꓖꓳ ꓟ ꓡꓰ ꓐꓰ ꓟ-ꓕꓲ 28 ꓕꓱ 19 ꓝꓲꓸ ꓠꓯꓸꓼ ꓗꓪ ꓙꓲ-ꓢꓴ ꓶꓼ ꓓꓳ ꓫꓱꓹ ꓓꓳ ꓠꓬ ꓠꓴ ꓪꓽ ꓠꓬ ꓙꓲ-ꓢꓴ ꓟꓲ ꓠꓯ ꓑꓶꓸ ꓗꓪ ꓛꓲ ꓞꓳ ꓫꓵꓽ ꓥ ꓕ ꓑꓳꓸ ꓔꓯ ꓢꓲ ꓤ ꓬꓰ ꓝꓲ ꓠꓹ ꓟ ꓖꓳ ꓓꓱ ꓔꓲꓹ ꓖꓶ ꓢꓴ ꓬꓳ-ꓦ ꓪꓴꓸ ꓤ ꓪ ꓚ ꓟ ꓡꓰ ꓐꓰ ꓣꓳ ꓔꓯˍ ꓟꓲ ꓐꓶꓽ ꓓꓵꓽ ꓟꓵꓽ ꓗꓪ ꓐꓰ ꓡ ꓢꓲ ꓠꓲ ꓚ ꓩꓴ ꓡ ꓢꓲ ꓠꓲ ꓣꓳ ꓥ ꓟꓲ ꓪꓴ-ꓢ ꓔꓯ ꓘꓳ ꓣꓴ ꓟꓶ ꓡꓰ꓿ ꓪꓴ-ꓢ ꓠꓽ ꓟ ꓟꓽ ꓝꓲ ꓩꓴ ꓡ ꓥꓳ ꓐꓯ ꓥꓳ ꓐꓯ ꓠꓽ ꓠꓲ ꓡꓳꓼ ꓢꓴ ꓟ ꓟꓽ ꓙꓳ꓿ ꓪꓴꓸ ꓕꓽ ꓣꓳ ꓖꓶ ꓪꓴ-ꓢ ꓔꓯ ꓙꓳ ꓒꓵꓽ ꓟꓽ ꓗꓴꓸ ꓟꓽ ꓢꓷ꓿ ꓪꓴ-ꓢ ꓶꓼ ꓓꓳ ꓫꓱꓹ ꓓꓳ ꓚ ꓢꓴ ꓟꓲ-ꓫꓲ-ꓠꓯ-ꓣꓲ ꓕꓱ ꓡꓱ ꓝꓲ ꓩꓴ ꓡ ꓢꓲ ꓕꓱ ꓕꓲ ꓛꓱꓽ ꓟꓲ ꓠꓯ ꓕꓱ ꓕꓲ ꓛꓱꓽ ꓗꓪ ꓥ ꓟꓲ ꓦ ꓡꓱ ꓢꓴ ꓒꓬꓱꓼ ꓡ ꓟ ꓕꓱ ꓟ ꓪꓴꓸ ꓠꓬꓲ ꓥ꓿ ꓖꓳ ꓓꓱ ꓔꓲꓹ ꓖꓶ ꓢꓴ ꓬꓳ-ꓦ ꓠꓬ ꓮꓽ ꓙꓵ ꓢꓴ ꓔꓯ ꓡꓯꓼ ꓡꓯꓼ ꓡꓯ ꓟꓴꓽ ꓗꓪ ꓗꓴꓷꓼ ꓗꓪ ꓓꓵꓽ ꓡꓰ ꓠꓹ ꓟ ꓟꓴꓽ ꓗꓪ ꓗꓴꓷꓼ ꓘꓳ ꓣꓴ ꓡꓯ ꓟꓴꓽ ꓗꓪ ꓗꓴꓷꓼ ꓠꓶꓽ ꓡ ꓪ ꓠꓲꓹ ꓞ ꓙꓽ ꓖꓶ ꓡꓯ ꓠꓴ ꓪꓽ ꓠꓲꓹ ꓟ ꓡꓶꓸ ꓟ ꓢꓷꓸ ꓡꓰ ꓓꓴ ꓠꓬ ꓖꓳ ꓓꓱ ꓔꓲꓹ ꓡꓯ ꓐꓰ ꓕꓱ ꓡꓱ ꓐꓯ ꓐꓷ꓿ ꓠꓬꓲꓸ ꓟꓲ ꓪꓴ-ꓢ ꓟꓲꓽ ꓣꓱꓽ ꓢꓴ ꓗꓪ ꓐꓰ ꓥ ꓟꓲ ꓶꓼ ꓤ ꓚꓲ ꓛꓬ ꓐꓹ ꓐ ꓟꓹ ꓟ ꓧꓹ ꓔ ꓬꓰ ꓢꓲ ꓠꓲ ꓶꓼ ꓓꓳ ꓫꓱꓹ ꓓꓳ ꓣꓳ ꓔꓯ ꓚ ꓖꓶ ꓡ ꓠꓬꓲ ꓣꓳ ꓪꓴ-ꓢ ꓤ ꓠꓱ ꓒꓬꓱꓼ ꓡ꓿ ꓣꓳ ꓘꓳ ꓣꓴ ꓟꓶ ꓡꓰ ꓕꓯ ꓣꓳ ꓥ ꓟꓲ ꓕꓲ ꓚ ꓗꓴꓸ ꓑꓴꓸ ꓐꓯ ꓖꓶ ꓠꓹ ꓟ ꓶꓼ ꓤ ꓟꓵꓽ ꓗꓪ ꓙꓰ ꓟꓽ ꓐ ꓡ ꓥ ꓟꓲ ꓠꓴ ꓒ ꓕꓲ ꓗꓪ ꓐꓯ ꓖꓶ ꓠꓹ ꓟ ꓕꓲ ꓚ ꓡꓰ ꓕꓲ ꓚ ꓕꓱ ꓡꓱ ꓬꓲ ꓚ ꓛꓶꓻ ꓠꓹ ꓟ ꓠꓬ ꓣꓳ ꓔꓯˍ ꓟꓲ ꓶꓻ ꓚꓰꓹ ꓔ ꓡꓳ꓿ ꓖꓳ ꓓꓱ ꓔꓲꓹ ꓖꓶ ꓢꓴ ꓠꓬ ꓟꓴꓽ ꓗꓪ ꓗꓴꓷꓼ ꓗꓪ ꓙꓰ ꓠꓹ ꓟ ꓟꓸ ꓟꓲ ꓔꓯ ꓟꓳꓸ ꓢꓯꓼ ꓕꓵꓼˍ ꓟ ꓡꓰ ꓐꓰ ꓠꓬꓲꓸ ꓟꓲ ꓠꓴˍ ꓐꓰ ꓥꓪ ꓥ ꓟꓲ ꓡꓲ ꓑ ꓡꓲ ꓤ ꓤ ꓠꓱ ꓐꓴ ꓢ ꓤ ꓢ ꓟ ꓐꓴ ꓔꓯ ꓥ ꓟꓲ ꓪꓴ-ꓢ ꓢꓯꓼ ꓟꓬ ꓝꓸ ꓟ ꓚꓱꓽ ꓟ ꓣꓳ ꓥ ꓟꓲ ꓕꓲ ꓚ ꓕꓱ ꓡꓱ ꓮꓽ ꓶꓹ ꓶꓻ ꓠꓽ ꓖꓰ ꓟꓽ ꓐ ꓡ꓿ ꓞꓲ ꓕꓽ ꓡꓰ ꓔꓶꓹ ꓠꓽ ꓟꓶ ꓟꓽ ꓘꓴ ꓖꓶ ꓠꓲ ꓕꓲ ꓕꓽ ꓡꓰ ꓔꓶꓹ ꓤ ꓟ ꓠꓽ ꓠꓲ ꓣꓳ ꓦꓲ ꓘꓴꓽ ꓗꓪ ꓚꓳ ꓒꓳꓹ ꓓꓴ ꓬꓰ ꓡꓯ ꓐꓯˍ ꓟ ꓕꓲ ꓘꓶꓽ ꓠꓬ ꓕꓱ ꓟ ꓥ꓿ ꓠꓬꓲꓽ ꓘꓶꓽ ꓕꓲ ꓘꓶꓽ ꓗꓪ ꓠꓬ ꓬꓳ-ꓦ ꓠꓬ ꓠꓲꓹ ꓪꓴꓽ ꓪꓴꓽˍ ꓡꓰ ꓟꓸ ꓟꓲ ꓚ ꓒ ꓕꓲ ꓟ ꓥ ꓐꓷ ꓐꓰ ꓢꓷꓸ ꓪ ꓓꓻˍ ꓡꓳ꓿ ꓬꓳ-ꓦ ꓠꓬ ꓠꓲꓹ ꓪꓴꓽ ꓪꓴꓽˍ ꓡꓰ ꓚ ꓟ ꓠꓬ ꓡꓴꓽ ꓘꓹ 3 ꓕꓱ 7 ꓝꓲꓹ ꓗꓪ ꓞꓳ ꓜꓴꓻ ꓔꓯ ꓠꓬ ꓮ ꓡꓲ ꓐꓯ ꓥ ꓐꓯ ꓕꓽ ꓠꓽ ꓠꓲ ꓞꓳ ꓜꓴꓻ ꓞꓳ ꓟꓯꓼ ꓕꓲ ꓗꓪ ꓕꓲ ꓕꓳ ꓤ ꓠꓬ ꓠꓲ 3 ꓕꓱ 7 ꓝꓲꓹ ꓗꓳ ꓓꓱ ꓔꓲꓹ ꓟꓶ ꓡꓰ ꓠꓹ ꓟ ꓬꓲ ꓔꓯ ꓡ ꓢꓴ ꓞꓳ ꓜꓴꓻ ꓔꓯ ꓬꓲ ꓕꓱ ꓡꓱ ꓐꓯ ꓖꓶˍ ꓡꓳ꓿ ꓓꓳꓽ ꓩꓴ ꓬꓲ ꓤ ꓐꓴ ꓡ ꓠꓹ ꓟ ꓦꓶꓻ ꓠꓲꓹ ꓗꓪ ꓐꓰ ꓚꓰꓻ ꓡꓰ ꓙꓰ ꓠꓹ ꓟ ꓮꓽ ꓟ ꓡꓰ ꓠꓴ ꓔꓯ ꓬꓲꓼ ꓠꓬꓲꓸ ꓖꓶ ꓡ ꓡ ꓓꓵꓽ ꓙ ꓒꓳꓹ ꓬꓲꓼ ꓡ ꓟ ꓔꓯ ꓪꓳꓼˍ ꓟ ꓟꓬꓱꓽ ꓬꓰ ꓓꓳ ꓡꓯ꓿ ꓠꓴ ꓪꓽ ꓠꓬ ꓣꓳꓽ ꓒꓵꓽ ꓒ ꓮ-ꓐ-ꓡ-ꓦ ꓥ ꓡꓳ ꓕꓽ ꓐꓯ꓿ ꓮ ꓡꓲꓳ ꓐꓯ ꓠꓬ ꓠꓴ ꓪꓽ ꓔꓯ ꓥꓪ ꓐꓯ ꓖꓶˍ ꓠꓬꓲ ꓪꓴ-ꓢ ꓠꓽ ꓮꓸ ꓛꓲ ꓕꓱ ꓟꓬ ꓟ ꓔꓯ ꓮ-ꓐ-ꓡ-ꓦ ꓞꓲꓼ ꓤ ꓡꓯꓹ ꓤ ꓒꓬꓱꓼ ꓡ ꓝꓲ ꓐ ꓡ ꓥ ꓙꓳ꓿ ꓗꓳ ꓓꓱ ꓔꓲꓹ ꓖꓶ ꓢꓴ ꓠꓬ ꓠꓲꓹ ꓪꓴꓽ ꓪꓴꓽ ꓶꓼ ꓓꓳ ꓫꓱꓹ ꓓꓳ ꓚ ꓬꓰ-ꓢꓴ ꓡ ꓠꓹ ꓟ ꓔꓯ ꓘꓳ ꓣꓴ ꓠꓹ ꓟ ꓐꓱ ꓟꓴꓽ ꓗꓪ ꓗꓴꓷꓼ ꓶꓼ ꓥꓳꓽ ꓫꓱꓹ ꓥꓳꓽ ꓕꓱ ꓡꓱ ꓚ ꓐꓷ ꓐꓰ ꓢꓷꓸ ꓪ ꓓꓻˍ ꓡꓳ꓿ ꓞꓳ ꓜꓴꓻ ꓓꓽ ꓟ ꓡ ꓕꓯ ꓓꓳꓼ ꓩꓴ ꓬꓲ ꓤ ꓐꓯˍ ꓥ꓿ ꓳ ꓡꓰ ꓐꓯ ꓡ ꓕꓽ ꓞꓳ ꓜꓴꓻ ꓠꓽ ꓙꓲ ꓙꓲ ꓠꓲꓹ ꓢꓲꓽ ꓓꓴ ꓥꓳ꓿ ꓮꓸ ꓫꓵ ꓓꓳꓼ ꓩꓴ ꓬꓲ ꓤ ꓥ ꓠꓴꓽ ꓠꓽ ꓮ-ꓐ-ꓡ-ꓦ ꓞꓲꓼ ꓤ ꓡꓯꓹ ꓤ ꓡꓯ ꓮꓸ ꓫꓵ ꓠꓲ ꓠꓴ ꓥ ꓔꓯ ꓥ ꓠꓴꓽ ꓔꓯ ꓕꓱ ꓡꓱ ꓐꓯˍ ꓥ ꓐꓯ ꓓꓴ ꓥ ꓪ꓿ ꓖꓳ ꓡꓱ ꓥ ꓟꓲ ꓬꓲ ꓠꓬ ꓬꓲ ꓠꓲꓹ ꓟ ꓔꓯ ꓔꓱꓹ ꓠꓬꓲ ꓢꓲ ꓠꓲ ꓬꓲ ꓪꓽ ꓡꓻˍ ꓟ ꓠꓬ ꓮꓸ ꓫꓵ ꓪꓴꓸ ꓠꓬꓲ ꓡꓻˍ ꓡ ꓐꓯ ꓢꓲ ꓠꓲ ꓢꓪꓸ ꓠꓬꓲ ꓕꓽ ꓠꓬ ꓬꓲ ꓓꓯꓽ ꓢꓲ ꓕꓲ ꓔꓱꓹ ꓗꓪ ꓓꓰꓽ ꓡꓻˍ ꓟ ꓑꓶꓸ ꓓꓴ ꓬꓲ ꓘꓴꓽ ꓠꓯꓸꓼ ꓗꓪ ꓠꓬ ꓖꓳꓼ ꓠꓲꓹ ꓐꓲ ꓞꓹ ꓟ ꓑꓶꓸ ꓓꓴ ꓓꓳꓼ ꓩꓴ ꓬꓲ ꓤ ꓐꓯˍ ꓟ ꓥ ꓪ꓿ ꓓꓳꓼ ꓩꓴ ꓐꓯˍ ꓟ ꓠꓬ ꓢ-ꓓꓯ ꓤ ꓠꓱ ꓐꓴ ꓐꓯˍ ꓟ ꓥ ꓪ꓿ ꓞꓳ ꓜꓴꓻ ꓔꓯ ꓕꓱ ꓡꓱ ꓐꓯ ꓪ꓿ ꓝꓲꓸ ꓫ ꓢꓴ ꓔꓯ ꓥ ꓟꓲ ꓐꓯ ꓖꓶ ꓒꓴ ꓖꓼ ꓢꓴ ꓒ ꓢꓰꓹ ꓖꓳ ꓢꓴ ꓒꓴ ꓖꓼ ꓢꓴ ꓔꓯ ꓥ ꓟꓲ ꓠꓴ ꓪꓽ ꓠꓬ ꓐꓯ ꓞꓷꓹ ꓔ ꓟ ꓕꓯꓽ ꓢꓲ ꓕꓽ ꓧꓪ ꓮ ꓡꓲ ꓐꓯ ꓠꓬ ꓖꓳ ꓡꓯꓼ ꓓꓰꓽ ꓖꓼ ꓕꓱ ꓡꓱ ꓐꓯ ꓖꓶˍ ꓐꓷ꓿ ꓟꓯꓼ ꓒ ꓐꓴ ꓔꓯ ꓥ ꓟꓲ ꓐꓯ ꓖꓶˍ ꓟ ꓠꓬ ꓟꓯꓼ ꓤ ꓐꓴ ꓠꓴ ꓪꓽ ꓥ ꓟꓲ ꓢꓴ ꓔꓯ ꓚꓳꓹ ꓛꓲꓽ ꓚꓳꓹ ꓠꓬꓲ ꓕꓽ ꓬꓰ ꓮꓽ ꓔꓳ ꓕꓽ ꓬꓰ ꓢꓴ ꓔꓯ ꓙꓳ ꓡꓰ ꓠ ꓢꓴ ꓠꓲꓹ ꓟ ꓔꓶꓹ ꓠ ꓕꓽ ꓩꓴꓽ ꓕꓽ ꓚꓳꓹ ꓠꓴ ꓪꓽ ꓟꓶˍ ꓟ ꓪꓽ ꓒꓵꓽ ꓔꓯ ꓠꓲꓹ ꓘꓪ ꓫꓵ ꓐꓯ ꓓꓴ ꓟ ꓕꓱ ꓡꓱ ꓟꓸ ꓔ ꓐꓷ꓿ ꓖꓳ ꓡꓱ ꓥ ꓟ ꓑꓶꓸ ꓓꓴ ꓬꓳ-ꓦ ꓟꓸ ꓟꓲ ꓚˍ ꓟ ꓗꓪ ꓠꓬ ꓟꓽ ꓙꓳ ꓙꓳ ꓠꓲꓹ ꓪꓴꓽ ꓪꓴꓽ ꓑꓶꓸ ꓑꓶꓸˍ ꓡꓰ ꓪꓽ ꓠꓬꓲ ꓠꓬꓲˍ ꓡꓰ ꓕꓱ ꓡꓱ ꓚˍ ꓟ ꓔꓯ ꓡꓳꓸ ꓟꓴ ꓓꓽ ꓥ꓿ ꓠꓬꓲꓸ ꓟꓲ ꓣꓳ ꓪꓴ-ꓢ ꓤ ꓠꓱ ꓐꓴ ꓥ ꓟꓲ ꓬꓳ-ꓦ ꓗꓪ ꓐꓰ ꓔꓯꓺ ꓢꓳ ꓠꓹ ꓟ ꓐꓱ ꓟ ꓣꓳ ꓖꓶ ꓠꓲ ꓞꓳ ꓜꓴꓻ ꓟꓲꓽ ꓙꓬ ꓣꓳ ꓮ ꓡꓲ ꓗꓪ ꓛꓲ ꓥ ꓟꓲ ꓣꓳ ꓠꓬ ꓦ ꓡꓱ ꓢꓴ ꓟꓽ ꓔꓬ ꓟ ꓗꓪ ꓔꓬ ꓥ ꓟꓲ ꓣꓳ ꓦ ꓡꓱ ꓔꓬ ꓟ ꓗꓪ ꓠꓬ ꓣꓳ ꓪꓴ-ꓢ ꓔꓯ ꓠꓬ ꓠꓲꓹ ꓪꓴꓽ ꓪꓴꓽ ꓕꓱ ꓡꓱ ꓦ ꓡꓱ ꓠ ꓔ꓿ ꓮꓽ ꓠꓱ ꓗꓪ ꓟ ꓫꓵꓻ ꓡꓰ ꓬꓰ ꓟꓵꓽ ꓗꓪ ꓤ ꓟꓶ ꓤ ꓕꓲ ꓣꓳ ꓙꓰ ꓪ꓾ ꓠꓲꓹ ꓬꓰ ꓟꓶꓽ ꓦꓲ ꓗꓪ ꓙꓰꓳ꓾ ꓠꓲꓹ ꓬꓰ ꓟꓶꓽ ꓦꓲ ꓗꓪ ꓬꓲ ꓪꓽ ꓬꓲ ꓙꓰ ꓠꓲꓹ ꓫꓸ ꓙꓰ ꓫꓵꓽ ꓟꓽ ꓥ꓾ ꓟꓯꓼ ꓓꓶꓽ ꓡꓯꓽ ꓘꓳ ꓢꓲ ꓚꓳ ꓑꓸ ꓧꓳꓽ ꓪꓽ ꓣꓳ ꓫꓵꓽ ꓥ꓿ ꓖꓳ ꓡꓱ ꓧꓳꓽ ꓕꓯ ꓬꓲ ꓠꓽ ꓮ ꓡꓲ ꓗꓪ ꓛꓲ ꓡꓰ ꓠꓲ ꓬꓲꓻ ꓧꓳꓽ ꓧꓪꓽ ꓪꓴ-ꓢ ꓕꓱ ꓟ ꓔꓲ ꓠ ꓐꓽ ꓕꓲ ꓥ꓿ ꓠꓲꓹ ꓬꓰ ꓟꓶꓽ ꓔꓯ ꓔ ꓟ ꓩꓴꓸ ꓓꓰꓽ ꓕꓽ ꓡꓰ ꓠꓲ ꓥ ꓠꓴꓽ ꓬꓲꓻ ꓧꓳꓽ ꓧꓪꓽ ꓪꓴ-ꓢ ꓠꓽ ꓪꓽ ꓠꓬꓲˍ ꓥ꓿ ꓬꓲ-ꓢꓷ-ꓡꓰ ꓟꓵꓽ ꓗꓪ ꓬꓰ ꓢꓲ ꓠꓲ ꓟꓷꓽ ꓠꓷꓹ ꓝꓸ ꓢꓴ ꓠꓲ ꓐꓯˍ ꓟ ꓡꓰ ꓐꓰ ꓬꓰ ꓕꓯ ꓠꓽ ꓓꓻ ꓡꓰ ꓚꓬ ꓟ ꓐꓯ ꓠꓴ ꓪꓴ-ꓢ ꓟꓲ ꓓꓳꓽ ꓟ ꓕꓱ ꓡꓱ ꓛꓵꓽ ꓔꓴ ꓠꓬꓹ ꓐꓷ꓿ ꓖꓳ ꓟ ꓡꓰ ꓐꓰ ꓠꓬꓲꓸ ꓟꓲ ꓣꓳ ꓥ ꓟꓲ ꓟꓲ ꓠꓯ ꓕꓱ ꓟ ꓠꓯꓸꓼ ꓗꓪ ꓕꓲ ꓟ ꓕꓲ ꓖ ꓕꓲ ꓟ ꓕꓲ ꓫꓸ ꓗꓪ ꓡꓱꓼ ꓔꓬ ꓥ ꓟꓲ ꓟꓽ ꓦ ꓡꓱ ꓢꓴ ꓬꓲ ꓒꓵꓹ ꓘꓴꓽ ꓡꓱꓼ ꓬꓰ ꓥ ꓟꓲ ꓫꓵꓻ ꓡꓰ ꓬꓰ ꓟꓵꓽ ꓗꓪ ꓡꓱꓼ ꓬꓰ ꓟ ꓡꓰ ꓐꓰ ꓣꓳ ꓔꓯˍ ꓟꓲ ꓕꓱ ꓡꓱ ꓡꓱꓼ ꓚꓪ ꓥ ꓟꓲ ꓮ ꓡꓲ ꓠꓬꓲ ꓠ ꓔ ꓬꓰˍ ꓟ ꓟꓲꓽ ꓗꓪ ꓠꓲꓹ ꓔꓱꓹ ꓠꓲꓹ ꓓꓰ ꓗꓹ ꓛꓲ ꓛꓲ ꓐ ꓧꓶ ꓧꓶ ꓠꓲꓹ ꓟ ꓢ ꓢ ꓒꓬꓱꓽ ꓟ ꓖꓳ ꓡꓱ ꓟꓳꓸ ꓖꓶ꓿ ꓮꓽ ꓠꓱ ꓬꓳ-ꓢꓷ ꓠꓬ ꓬꓲ-ꓙꓲ ꓟꓵꓽ ꓗꓪ ꓚꓳ ꓑꓸ ꓥ꓾ ꓠꓬꓲꓸ ꓟꓬꓽ ꓣꓳꓽ ꓚꓳ ꓑꓸ ꓟꓽ ꓬꓰ ꓔꓬ ꓒꓴ ꓢꓲ ꓧꓪꓽ ꓔꓬ ꓥ꓿ ꓚꓳ ꓡꓱ ꓚꓳ ꓑꓸ ꓬꓰ ꓔꓬ ꓟ ꓗꓪ ꓮꓸ ꓫꓵ ꓗꓪ ꓥ ꓟꓲ ꓪꓴ-ꓢ ꓔꓯ ꓠꓲꓹ ꓟ ꓟꓽ ꓠ ꓡꓰ ꓠꓹ ꓟ꓾ ꓠꓲꓹ ꓟ ꓟꓽ ꓫꓸ ꓡꓰ ꓠꓹ ꓟ꓾ ꓠꓲꓹ ꓪꓴꓽ ꓪꓴ ꓡꓰ ꓬꓲ ꓦ ꓡꓱ ꓚꓱꓹ ꓗꓪ ꓕꓶꓻ ꓕꓶꓻ ꓡꓰ ꓣꓱꓽ ꓔꓬ ꓥ꓿ ꓥ ꓠꓽ ꓢꓴ ꓚꓳ ꓑꓸ ꓥꓳ ꓫꓬꓹ ꓠꓲ ꓢꓴ ꓠꓬ ꓡꓰ ꓐꓯ ꓖꓳ ꓡꓱ ꓬꓰ ꓛꓲ ꓥ ꓠꓽ ꓬꓳ-ꓢꓷ ꓖꓶ ꓟꓽ ꓐꓯ ꓐꓷ꓿ ꓮ ꓡꓲ ꓟꓽ ꓙꓲˍ ꓟ ꓚꓱꓹ ꓗꓪ ꓠꓽ ꓬꓰˍ ꓟꓽ ꓬꓰˍ ꓐꓷ꓿ ꓙꓲˍ ꓟ ꓚꓱꓹ ꓗꓪ ꓕꓱ ꓡꓱ ꓬꓰˍ ꓕꓯ ꓗꓸ ꓠꓯꓸ ꓪꓴ-ꓢ ꓟꓬꓱ ꓓꓳꓽ ꓓꓽ ꓟ ꓓꓳ ꓡ ꓓꓴ ꓟ ꓥꓳ꓿ ꓖꓳ ꓠꓬꓲ ꓣꓳ ꓮ ꓡꓲ ꓗꓪ ꓔꓬ ꓥ ꓟꓲ ꓕꓲ ꓐꓱ ꓐꓱ ꓠꓽ ꓞꓳ ꓜꓴꓻ ꓞꓳ ꓟꓯꓼ ꓜꓲˍ ꓟ ꓗꓪ ꓟꓽ ꓦ ꓡꓱ ꓢꓴ ꓒꓵꓽˍ ꓓꓰꓽ ꓔ ꓟ ꓗꓪ ꓜꓽ ꓜꓽ ꓪꓽ ꓡꓲ ꓘꓴ ꓟꓽ ꓑꓶꓸ ꓫꓸ ꓔꓳ ꓠꓲ ꓞꓳ ꓪꓴꓽ ꓞꓳ ꓟ ꓗ ꓡ ꓕꓽ ꓟꓶꓽ ꓘꓴ ꓛꓲ ꓢꓴˍ ꓓꓰꓽ ꓔ ꓖꓳ ꓕꓯ ꓠꓯ ꓮ ꓟꓶ ꓠꓬ ꓪꓴꓸ ꓠꓬꓲ ꓟꓽ ꓛꓵ ꓐꓷˍ ꓥꓳ꓿ ꓞꓳ ꓪꓴꓽ ꓞꓳ ꓟ ꓐꓴ ꓟꓶꓽ ꓘꓴ ꓛꓲ ꓡ ꓤ ꓟꓶ ꓡꓰ ꓤ ꓜꓽ ꓔꓶ ꓠꓲ ꓬꓰ-ꓢꓴ ꓡꓲ ꓟ ꓕꓲ ꓕꓶꓹ ꓕꓲ ꓕꓶꓹ ꓑꓶ ꓡ ꓑꓶ ꓡ ꓑꓶ ꓡ ꓕꓽ ꓮꓽ ꓙꓵ ꓢꓴ ꓣꓳˍ ꓕꓽ ꓣꓳ ꓕꓲ ꓟ ꓟꓽ ꓣꓳ ꓣꓳ ꓔ ꓔ ꓠꓬꓹ ꓐꓯ ꓖꓶ ꓛꓲ ꓠꓬ ꓢꓲꓽ ꓢꓲ ꓠꓲ ꓫꓸ ꓔꓳ ꓠꓲ ꓟꓽ ꓓ ꓢꓲꓽ ꓟꓲ ꓬꓰ ꓙꓳ꓿ ꓮꓳ ꓣꓳ ꓬꓲ ꓖꓶ ꓣꓳ ꓠ ꓔ ꓙꓳ꓿ ꓮꓳ ꓡꓰ ꓣꓳ ꓠ ꓔ ꓙꓲ ꓒꓶꓽ ꓟ ꓕꓲ ꓪꓴꓽ ꓕꓲ ꓗꓶꓸ ꓕꓲ ꓗꓶꓸ ꓤ ꓕꓱ ꓡꓰ ꓞꓳ ꓪꓴꓽ ꓞꓳ ꓟ ꓔꓯ ꓔꓯ ꓤ ꓮꓳ ꓡꓰ ꓟꓲ ꓓꓳꓽ ꓞꓲ ꓤ ꓖꓶ ꓡ꓿ ꓢꓴ ꓡꓰ ꓓꓳ ꓣꓳ ꓡꓰ ꓓꓳ ꓟꓽ ꓓꓳ ꓐꓯ ꓡꓰ ꓢꓴ ꓔꓯ ꓮꓸ ꓠꓽ ꓠꓲ ꓢꓯꓼ ꓠꓽ ꓠꓲ ꓕꓱ ꓡꓱ ꓔ ꓚꓰꓼ ꓙꓳ꓿ ꓕꓱ ꓡꓱ ꓔ ꓟ ꓑꓶꓸ ꓓꓴ ꓬꓲ ꓟꓽ ꓑꓶꓸ꓾ ꓬꓰ-ꓢꓴ ꓔꓯ ꓬꓲ ꓟꓽ ꓑꓶꓸ꓿ ꓥꓪ ꓠꓽ ꓪꓴ-ꓢ ꓤ ꓠꓱ ꓥ꓾ ꓥꓪ ꓠꓽ ꓦ ꓡꓱ ꓢꓴ ꓥ꓾ ꓮ ꓡꓲ ꓔ ꓡꓲ ꓔ ꓥꓪ ꓪꓴ-ꓢ ꓟꓽ ꓗꓹ ꓛꓲ ꓫꓵꓽ ꓟ ꓠꓽ ꓥꓪ ꓠꓽ ꓟꓽ ꓬꓰ꓿ ꯊꓱ ꓡꓱ ꓓꓵꓽ ꓙꓽ ꓗꓴˍ ꓟ ꓠꓬ ꓬꓳ-ꓦ ꓠꓲꓹ ꓟ ꓠꓯꓸꓼ ꓗꓪ ꓠꓬ ꓜꓶꓸ ꓜꓶꓸ ꓡꓰ ꓪꓴꓽ ꓪꓴꓽ ꓡꓰ ꓢꓯꓼ ꓙꓳ ꓙꓳˍ ꓡꓰ ꓠꓲꓹ ꓘꓪ ꓫꓵ ꓫꓵˍ ꓡꓰ ꓪꓴꓸ ꓡꓰ ꓓꓵꓽ ꓙꓽ ꓪ ꓫꓬꓼ ꓐꓷˍ꓿ ꓠꓴ ꓮ ꓡꓲ ꓔ ꓡꓲ ꓔ ꓥꓪ ꓔꓯ ꓡꓯꓼ ꓙꓱ ꓔ ꓟ ꓟꓲꓽ ꓐꓬꓱꓽ ꓧꓶꓽ ꓟ ꓥꓪ ꓠꓬ ꓔꓲꓹ ꓔꓲꓹ ꓩ ꓥꓳ ꓐꓯˍ ꓟ ꓬꓳ-ꓦ ꓠꓯꓸꓼ ꓗꓪ ꓙꓳˍ꓿ ꓠꓬꓲꓸ ꓟꓲ ꓠꓴˍ ꓐꓰ ꓥꓪ ꓠꓯꓸꓼ ꓗꓪ ꓥ ꓟꓲ ꓮ ꓡꓲ ꓗꓪ ꓛꓲ ꓥ ꓟꓲ ꓕꓲ ꓣꓳ ꓔꓵꓸ ꓗꓷ ꓡꓰ ꓥ ꓟꓲ ꓣꓳ ꓦꓰꓼ ꓖꓴ ꓗꓪ ꓕꓽ ꓶꓹ ꓐꓬꓱꓽ ꓶꓹ ꓡ ꓕꓽ ꓗꓷ ꓡꓰ ꓝꓲ ꓬꓳ-ꓦ ꓡꓰ ꓐꓰ ꓪꓴꓽ ꓪꓴꓽ ꓠꓬꓲ ꓕꓶꓻ ꓕꓶꓻ ꓦꓰꓼ ꓔ ꓓꓴ ꓬꓰ ꓡꓯ ꓐꓰ ꓠꓬꓲꓽ ꓘꓶꓽ ꓕꓱ ꓟ ꓥ꓿ ꓢ ꓘꓶꓻ ꓕꓲ ꓘꓶ ꓬꓳ-ꓦ ꓠꓬ ꓐꓯ ꓟꓴ ꓘꓶꓽ ꓡ ꓟ ꓟꓸ ꓟꓲ ꓚ ꓟꓸ ꓖꓶˍ ꓥ ꓐꓰ ꓟ-ꓕꓲ 3 ꓕꓱ 10 ꓝꓲꓸ ꓗꓪ ꓐꓳ ꓔ ꓥ꓿ ꓬꓲ ꓢꓶꓽ ꓟꓽ ꓓꓱꓽˍ ꓟ ꓢꓲꓹ ꓜꓲ ꓔꓯ ꓠꓬ ꓘꓶꓻ ꓩꓴ ꓗꓷ ꓓꓴ ꓥꓳ꓿ ꓮꓸ ꓞꓳ ꓠꓬ ꓟꓶˍ ꓡꓰ ꓢꓲꓹ ꓜꓲ ꓬꓲ ꓚꓰ ꓗꓪ ꓘꓶꓻ ꓠꓹ ꓟ ꓮꓽ ꓘꓶꓸ ꓕꓯ ꓠ ꓢꓷꓸ ꓢꓲ ꓠꓲ ꓟꓳꓸ ꓦ ꓪ ꓐꓰ ꓕꓱ ꓡꓱ ꓐꓯ ꓖꓶˍ ꓐꓷ꓿ ꓟꓽ ꓙꓳ ꓟꓽ ꓡꓱꓽ ꓠꓴ ꓠꓲꓹ ꓟ ꓟꓽ ꓡꓶꓸ ꓘꓶꓻ ꓓꓴ ꓣꓳ ꓠꓴ ꓛꓲ ꓔꓲ ꓗꓪ ꓮꓸ ꓞꓳ ꓟ ꓟꓳꓸ ꓦ ꓖꓳ ꓮ ꓡꓲ ꓬꓰ ꓐꓯ ꓐꓯ ꓓꓴ ꓟ ꓬꓳ-ꓦ ꓠꓲ ꓐꓯ ꓟꓴ ꓘꓶꓽ ꓡ ꓟ ꓟꓸ ꓟꓲ ꓕꓱ ꓡꓱ ꓟꓸ ꓖꓶˍ ꓐꓷ꓿ ꓬꓲꓼ ꓤ ꓠꓬꓲ ꓤ ꓐꓴ ꓖꓳ ꓟ ꓡꓰ ꓐꓰ ꓠꓬꓲꓸ ꓟꓲ ꓣꓳ ꓥ ꓟꓲ ꓣꓳ ꓒ ꓕꓲ ꓗꓪ ꓔꓬ ꓢꓴ ꓔꓯ ꓥ ꓟꓲ ꓝꓴꓲ ꓬꓰ ꓔꓬ ꓟ ꓟꓳꓻ ꓕꓯ ꓪꓴ-ꓢ ꓚꓱꓹ ꓗꓪ ꓟꓽ ꓥ ꓥ ꓫꓱꓽ ꓔꓬ ꓟ ꓢ ꓤ ꓢ ꓟ ꓐꓴ ꓡꓲ ꓑ ꓡꓲ ꓟ ꓐꓴ ꓤ ꓡꓯꓸ ꓟꓶ ꓡꓯꓸ ꓐꓴ ꓟꓽ ꓥ ꓥ ꓐꓯ ꓔꓬ ꓕꓯ ꓣꓳ ꓕꓱ ꓡꓱ ꓐꓯ ꓓꓴ ꓟꓽ ꓥ꓿ ꓕꓱ ꓡꓱ ꓐꓯ ꓕꓽ ꓠꓽ ꓪꓴ-ꓢ ꓣꓳ ꓔꓯ ꓫꓬꓹ ꓖꓴ ꓪ ꓠꓬꓲ ꓕꓲ ꓞꓲꓼ ꓕꓲ ꓑ ꓫꓸ ꓙꓵˍ ꓟ ꓪꓴ-ꓢ ꓦꓶꓽ ꓠꓲꓹ ꓛꓬꓼ ꓟꓵˍ ꓔꓳꓸ ꓗꓪ ꓛꓲ ꓡ ꓟ ꓣꓳ ꓕꓱ ꓡꓱ ꓬꓰ ꓟꓽ ꓓ ꓟ ꓥ ꓠꓬ ꓫꓵꓽ ꓪꓴ ꓡ ꓪꓴ ꓢꓳ ꓡꓲ ꓪ ꓚ ꓠꓬꓲ ꓢꓳ ꓘꓽ ꓢꓳ ꓓꓳꓽ ꓚ ꓠꓬꓲ ꓟꓬꓱ ꓓꓳꓽ ꓫꓱ ꓠꓬꓲ ꓢꓳ ꓟꓬꓱ ꓓꓳꓽ ꓒꓬꓹ ꓠꓬꓲ ꓐꓯ ꓔꓬ ꓕꓯ ꓪꓴꓸ ꓡꓰ ꓐꓯ ꓟꓽ ꓓ ꓟ ꓣꓳ ꓖꓶ ꓠꓲ ꓕꓲ ꓧꓪꓹ ꓧꓪ ꓪꓴꓸ ꓡꓰ ꓔꓲ ꓗꓷ ꓬꓰˍ ꓟ ꓮ ꓠꓯ ꓠꓽ ꓒꓴˍ ꓟ ꓟꓽ ꓙꓳˍ ꓟ ꓬꓲ ꓖꓶ ꓥꓪ ꓥꓳ ꓣꓳ ꓖꓶ ꓕꓲ ꓧꓪꓹ ꓧꓪ ꓡꓰ ꓥꓳ ꓚꓬ ꓪꓴꓸ ꓡꓰ ꓕꓽ ꓐꓯ ꓛꓳꓽ ꓒꓯꓹ ꓕꓱ ꓡꓱ ꓢꓯꓼ ꓖꓶ ꓡꓯ ꓘꓳ ꓕꓱ ꓡꓱ ꓐꓯ ꓖꓶˍ ꓟ ꓠꓬ ꓐꓯ ꓟꓴ ꓗꓪ ꓟꓽ ꓓꓵꓽ ꓡꓰ ꓠꓹ ꓟ ꓥ ꓡꓳ꓿ ꓠꓴ ꓑ ꓕꓲ ꓗꓪ ꓡꓰ ꓐꓯ ꓡꓰ ꓐꓯ ꓗꓹ ꓠꓬ ꓝꓲ ꓮ ꓡꓲ ꓔ ꓔ ꓗꓹ ꓠꓬ ꓝꓲ ꓕꓽ ꓖꓳ ꓓꓱ ꓔꓲꓹ ꓖꓶ ꓢꓴ ꓠꓬ ꓪꓴꓸ ꓡꓰ ꓟꓽ ꓐꓯ ꓡꓯ꓿ ꓖꓳ ꓓꓱ ꓔꓲꓹ ꓖꓶ ꓢꓴ ꓠꓬ ꓐꓯ ꓟꓴ ꓘꓶꓽ ꓡ ꓓꓴ ꓠꓬ ꓥ ꓮꓸ ꓞꓳꓹ ꓟꓴ ꓦ ꓥ꓿ ꓠꓴ ꓠꓲꓹ ꓟ ꓡꓶꓸ ꓡꓶꓸ ꓟꓽ ꓡꓶꓸ ꓐꓰ ꓠꓴ ꓠꓻ ꓬꓰ ꓥꓳ ꓐꓯˍ ꓟ ꓬꓲ ꓟꓸ ꓟꓲꓽ ꓕꓲ ꓙꓳˍ꓿ ꓣꓳ ꓥ ꓟꓲ ꓣꓳ ꓤ ꓣꓳ ꓠꓱ ꓟꓽ ꓞꓷꓹ ꓢꓴ ꓞꓲꓼ ꓣꓳˍ ꓟ ꓞꓳ ꓡꓯꓹ ꓤ ꓐꓴ ꓔꓯ ꓬꓲ ꓚꓱꓹ ꓟꓽ ꓥ ꓥ ꓫꓱꓽ ꓬꓰˍ ꓕꓽ ꓠꓴ ꓟꓲ ꓟꓸ ꓖꓶ ꓠꓹ ꓟ ꓠꓴ ꓔꓯˍ ꓟꓲ ꓥꓪ ꓔꓯˍ ꓟꓲ ꓶꓻ ꓚꓰꓼ ꓔ ꓡꓳ꓿ ꓠꓴ ꓟꓽ ꓐꓯ ꓖꓶ ꓕꓽ ꓢ ꓶ ꓥ ꓔꓯ ꓮ ꓡꓲ ꓟꓸ ꓟꓽ ꓐꓯ ꓖꓶ ꓡ꓾ ꓥ ꓟꓽ ꓢꓷꓸ ꓠꓲ ꓕꓲ ꓗꓷ ꓬꓰ ꓠꓯꓸ ꓐꓯ ꓕꓽ ꓠꓴ ꓒ ꓕꓲ ꓗꓪ ꓡꓰ ꓟ ꓔꓬ ꓐꓯ ꓕꓽ ꓣꓳ ꓟꓲꓽ ꓬꓲꓻ ꓠ ꓔ ꓟ ꓟꓽ ꓪ ꓬꓲꓻ ꓕꓽ ꓟꓲ ꓠꓯ ꓗꓪ ꓢꓯꓸ ꓔꓬ ꓢ ꓟ ꓠꓽ ꓙꓲˍ ꓟ ꓟꓲꓽ ꓬꓲꓻ ꓝꓲ ꓠꓹ ꓟ ꓥꓳ꓿ ꓥꓶˍ ꓟ ꓟꓲꓽ ꓬꓲꓻ ꓝꓲ ꓠꓹ ꓟ ꓟꓽ ꓥ꓿ ꓙꓲˍ ꓟ ꓟꓲꓽ ꓬꓲꓻ ꓝꓲ ꓠꓹ ꓟ ꓕꓽ ꓣꓳ ꓤ ꓣꓳ ꓠꓱ ꓔꓯ ꓙꓲˍ ꓟ ꓗꓪ ꓢꓯꓼ ꓖꓶ ꓠꓹ ꓟ ꓠꓴ ꓟꓳꓻ ꓡ ꓔ ꓑꓳꓸ ꓠꓴ ꓢꓷꓸ ꓡ ꓔ ꓑꓳꓸ ꓙꓲˍ ꓟ ꓗꓪ ꓢꓯꓼ ꓖꓶ ꓡꓯꓽ ꓘꓳ ꓠꓹ ꓟ ꓟꓲꓽ ꓓꓽ ꓟ ꓚꓰꓹ ꓞꓹ ꓐꓷ ꓐꓰ ꓢ ꓘꓶꓽ ꓕꓲ ꓘꓶꓽ ꓠꓬ ꓕꓱ ꓟ ꓥ꓿ ꓡꓲ ꓘꓶꓽ ꓕꓲ ꓘꓶꓽ꓾ ꓡꓲ ꓘꓶꓽ ꓕꓲ ꓘꓶꓽ ꓠꓯꓸꓼ ꓗꓪ ꓠꓬ ꓬꓳ-ꓦ ꓗꓳ ꓓꓱꓽ ꓠꓽ ꓠꓲ ꓢꓴ ꓔꓯ ꓟꓽ ꓫꓱꓸ꓿ ꓟ-ꓕꓲ 3 ꓕꓱ 4 ꓝꓲꓸ ꓠꓯꓸꓼ ꓗꓪ꓾ ꓟ-ꓕꓲ 3 ꓕꓱ 4 ꓝꓲꓸ ꓗꓪ ꓥ ꓕꓲ ꓞꓳꓹ ꓔ ꓵ ꓠꓲ ꓬꓳ-ꓦ ꓠꓬ ꓡꓳꓽ ꓕꓴ ꓟꓵ ꓐꓴ ꓞꓶꓽ ꓖꓪꓽ ꓢꓲ ꓬꓲꓹ ꓙꓴꓽ ꓝꓲꓸ ꓗꓪ ꓧꓪꓽ ꓙꓲ ꓙꓽ ꓧꓶꓹ ꓧꓶꓽ ꓔ ꓡꓳ꓿ ꓬꓲ ꓤ ꓓꓴ ꓠꓬ ꓚ ꓑꓴˍ ꓐꓰ ꓡꓲ ꓛꓲ ꓐꓬꓽ ꓬꓰ ꓥ ꓡꓳ꓿ ꓖꓳ ꓕꓲ ꓝꓲꓸ ꓗꓪ ꓙꓱ-ꓣꓴ-ꓢ-ꓡꓱˍ ꓐꓰ ꓬꓴ-ꓓ ꓟꓵꓽ ꓕꓲ ꓟꓵꓽ ꓡꓱꓸˍ ꓐꓰ ꓬꓴ-ꓓ ꓬꓲꓽ ꓟ ꓗꓳ ꓐꓽ ꓔ ꓐꓽ ꓗꓪ ꓔꓬ ꓢꓴ ꓠꓬ ꓬꓳ-ꓦ ꓔꓬ ꓗꓪ ꓙꓰˍ ꓡꓳ꓿ ꓬꓳ-ꓦ ꓬꓲ ꓠꓬꓲ ꓒꓬꓱꓽ ꓟ ꓟꓽ ꓫꓱꓸ ꓡ꓿ ꓬꓳ-ꓦ ꓠꓬꓲ ꓒꓬꓱꓽ ꓟ ꓠꓬ ꓠꓲꓸ ꓐꓯꓼ ꓞꓳ ꓤ ꓔꓯ ꓟꓽ ꓫꓱꓸ꓿ ꓮꓸ ꓫꓵ ꓪꓴꓸ ꓠꓬꓲ ꓥ ꓡ꓿ ꓬꓲ ꓠꓬ ꓙꓲ-ꓢꓴ ꓐꓱ ꓶ ꓙꓲ-ꓢꓴ ꓟꓲꓽ ꓛꓬ ꓗꓪ ꓫꓸ ꓪ ꓪꓸ ꓤ ꓪꓸ ꓘꓴ ꓢꓴ ꓥ ꓟ ꓑꓶꓸ ꓓꓴ ꓢꓴ ꓔꓯ ꓟꓽ ꓫꓱꓸ ꓐꓷ꓿ ꓬꓲ ꓖꓪꓽ ꓓꓴ ꓠꓬ ꓢꓴ ꓖꓪꓽ ꓪ ꓡꓰ ꓟꓽ ꓖꓪꓽ꓿ ꓪꓰ ꓜꓲ ꓟꓶ ꓐꓴ ꓞꓶꓽ ꓪꓰ ꓜꓲ ꓟꓶ ꓙꓽ ꓧꓶ ꓬꓲ ꓟꓽ ꓧꓶ꓿ ꓬꓲ ꓠꓬ ꓡꓳꓽ ꓕꓳ꓾ ꓡꓳꓽ ꓕꓳ ꓐꓯˍ ꓟ ꓠꓬ ꓢꓯꓹ ꓢꓴ ꓔꓳ ꓫꓵꓽ꓿ ꓮ ꓣꓳ ꓟꓵ ꓤ ꓖꓪꓽ꓾ ꓮ ꓣꓳ ꓙꓲ ꓖꓪꓽ ꓐꓯˍ ꓥꓳ ꓐꓯ ꓠꓬ ꓔꓯ ꓜꓲꓽ ꓓ ꓢꓲ ꓥ꓿ ꓡꓳꓽ ꓕꓳ ꓠꓽ ꓬꓲ ꓛꓳꓽ ꓗꓸ ꓐꓶ ꓓꓳ ꓟꓵˍ ꓡꓰ ꓔ ꓠꓴ ꓟ ꓢꓯꓹ ꓢꓯꓹ ꓟꓶ ꓢꓯꓹ ꓢꓯꓹ ꓮꓸ ꓠꓬꓲꓽ ꓙꓲ ꓟ ꓠꓴ ꓔꓯ ꓡꓱ ꓡ ꓛꓲ ꓫꓸ ꓡ ꓟꓽ ꓡꓱ ꓡ ꓡꓯ꓿ ꓮ ꓣꓳ ꓙꓲ ꓮꓸ ꓛꓲ ꓙꓲ ꓟ ꓠꓯ ꓡꓱ ꓡ ꓥ꓿ ꓪꓴꓸ ꓟ ꓬꓲ ꓟꓵ ꓠꓴꓽ ꓠꓴ ꓔꓳ ꓫꓵꓽ ꓕꓱ ꓡꓱ ꓗꓳꓹ ꓔꓽ ꓔꓽ ꓔꓳ ꓫꓵꓽ ꓖꓪꓽ ꓠꓬꓲ ꓧꓪꓽ ꓙꓲ ꓙꓽ ꓧꓶꓹ ꓧꓶꓹ ꓠꓬꓲ ꓕꓱ ꓡꓱ ꓬꓰ ꓢꓲ ꓠꓲ ꓬꓲ ꓜꓽ ꓓꓴ ꓟ ꓢꓳ ꓜꓽ ꓟ ꓔꓯ ꓟꓽ ꓫꓱ꓿ ꓚꓬ ꓑꓴ ꓢꓲ ꓜꓽ ꓗꓹ ꓠꓬ ꓚꓬ ꓑꓴ ꓟ ꓛꓴ ꓢꓲ ꓜꓽ ꓥ ꓢꓲ ꓚꓬ ꓜꓲꓽ ꓜꓽ ꓥ ꓟꓽ ꓢꓲ ꓪꓴꓸ ꓟ ꓫꓸ ꓠꓯꓼ ꓪ ꓠꓬꓲ ꓠꓬꓲ ꓛꓲ ꓤ ꓢꓲ ꓣꓳ ꓠ ꓠꓬꓲ ꓬꓰ ꓡꓯ꓿ ꓬꓳ-ꓦ ꓠꓴ ꓚꓬ ꓑꓴ ꓜꓽ ꓕꓽ ꓬꓲ ꓘꓰꓹ ꓪꓴꓽ ꓖꓶ ꓫꓬꓹ ꓫꓬꓹ ꓜꓽ ꓥꓪ ꓐꓯ ꓠꓴ ꓟ ꓕꓱ ꓡꓱ ꓠ ꓠꓬꓲ ꓠ ꓔ ꓖꓬ ꓕꓲ ꓟ ꓚꓬ ꓑꓴ ꓡꓰ ꓜꓽ ꓣꓳ ꓑ ꓑ ꓫꓪ ꓧꓶ ꓑ ꓑ ꓟꓽ ꓜꓽ ꓮ ꓡꓲ ꓫꓵ ꓕꓱ ꓡꓱ ꓔ ꓟ ꓥ ꓠꓬ ꓬꓲ ꓓꓳꓽ ꓓꓴ ꓠꓬ ꓖ ꓛꓲ ꓡꓲ ꓛꓲ ꓗꓪ ꓟ ꓐꓬꓽ ꓬꓰˍ ꓡꓰ ꓓꓳꓽˍ ꓥ꓿ ꓟꓲ ꓠꓯ ꓞꓳ ꓤ ꓟꓽ ꓬꓰˍ ꓟ ꓡꓰ ꓐꓰ ꓬꓲ ꓟꓲ ꓠꓯ ꓞꓳ ꓤ ꓬꓴ-ꓓ ꓡ ꓞꓳ ꓐꓴ ꓗꓪ ꓔꓬ ꓢꓴ ꓐꓴ ꓔꓯ ꓟꓽ ꓫꓱꓸ ꓠ ꓕꓱ ꓡꓱ ꓬꓲ ꓣꓳ ꓫꓬꓼ ꓐꓷ ꓐꓰ ꓢꓷ ꓪ ꓓꓻ ꓥ꓿ ꓠꓬꓲꓸ ꓟꓲ ꓣꓳ ꓥ ꓟꓲ ꓕꓱ ꓡꓱ ꓥꓳ꓿ ꓣꓳ ꓦ ꓡꓱ ꓢꓴ ꓐꓴ ꓥ ꓟꓲ ꓣꓳ-ꓟ ꯊꓳ ꓶ 13 ꓕꓱ 14 ꓝꓲꓸ ꓗꓪ ꓣꓳ ꓢꓲ ꓒꓽ ꓬꓰ-ꓢꓴ ꓙꓲ-ꓢꓴ ꓔꓯ ꓠꓬ ꓐꓴ ꓞꓶꓽ ꓖꓪ ꓟ ꓡꓰ ꓐꓰ ꓕꓱ ꓡꓱ ꓖꓪ ꓩꓴ꓿ ꓕꓲ ꓗꓪ ꓠꓬꓲ ꓠꓽ ꓖꓶ ꓬꓰ-ꓢꓴ ꓡꓯꓼ ꓪꓵ꓾ ꓕꓲ ꓛꓱꓽ ꓠꓬꓲ ꓠꓽ ꓖꓶ ꓬꓰ-ꓢꓴ ꓡꓯꓼ ꓪꓵ꓾ ꓪꓴꓸ ꓓꓵ ꓠꓬꓲ ꓠꓽ ꓖꓶ ꓬꓰ-ꓢꓴ ꓥꓶ ꓛꓲ꓾ ꓛꓲ ꓒꓯꓹ ꓠꓬꓲ ꓠꓽ ꓖꓶ ꓬꓰ-ꓢꓴ ꓔꓲ꓿ ꓪꓴꓸ ꓡꓰ ꓗꓷ ꓠꓹ ꓟ ꓐꓱ ꓟ ꓠꓬꓲꓸ ꓟꓲ ꓟꓲ ꓠꓯ ꓞꓳ ꓤ ꓔꓯ ꓟꓽ ꓫꓱꓸ ꓟ ꓬꓳ-ꓦ ꓖꓪꓽ ꓓꓴ ꓠꓬ ꓟꓽ ꓫꓱꓸ ꓟ ꓡꓰ ꓐꓰ ꓠꓬꓲꓸ ꓟꓲ ꓪꓴ-ꓢ ꓦ ꓡꓱ ꓢꓴ ꓬꓲ ꓚꓵ ꓟ ꓖꓪꓽ ꓓꓴ ꓠꓽ ꓮꓽ ꓙꓵ ꓟ ꓗꓪ ꓬꓰ-ꓢꓴ ꓐꓴ ꓞꓶꓽ ꓖꓪ ꓟ ꓡꓰ ꓐꓰ ꓬꓰ-ꓢꓴ ꓔꓯ ꓖꓪꓽ ꓔ ꓙꓳ꓿ ꓒꓲ-ꓡꓲ-ꓒꓲ ꓕꓳ ꓶ 2 ꓕꓱ 5 ꓝꓲꓸ ꓗꓪ ꓙꓲ-ꓢꓴ ꓬꓰ-ꓢꓴ ꓠꓯꓸꓼ ꓗꓪ ꓓꓯꓹ ꓟ ꓠꓲꓹ ꓟ ꓕꓱ ꓟ ꓠꓬ ꓠꓴ ꓪꓽ ꓠꓯꓸꓼ ꓗꓪ ꓓꓯꓹ ꓝꓲ ꓐꓯˍ꓿ ꓠꓲꓹ ꓟ ꓓꓵꓽ ꓙꓽˍ ꓥ ꓟꓲ ꓟꓷꓽ ꓠꓷꓹ ꓫꓸ ꓕꓱ ꓓꓳ ꓡ ꓥ ꓟꓲ ꓪꓴ-ꓢ ꓕꓳ ꓶ ꓗꓪ ꓧꓳꓹ ꓡꓰˍ ꓟ ꓠꓯꓸꓼ ꓗꓪ ꓫꓸ ꓕꓱ ꓞꓳ ꓙꓳ ꓛꓳꓽ ꓒꓯꓹ ꓐꓰ ꓙꓻ ꓡꓯꓽ ꓘꓳˍ ꓟ ꓮꓽ ꓙꓵ ꓗꓪ ꓥ ꓟꓲ ꓬꓲ ꓖꓳꓼ ꓬꓲ ꓧꓶꓸ ꓒꓴꓽ ꓢꓲ ꓒꓴꓽ ꓠꓲ ꓗꓶꓸ ꓢꓲ ꓗꓶꓸ ꓠꓲ ꓬꓲ ꓐꓶꓹ ꓠꓽ ꓬꓲ ꓐꓶꓹ ꓔ ꓠꓬꓲ ꓕꓽ ꓬꓰ꓿ ꓬꓰ-ꓢꓴ ꓡꓰ ꓟ-ꓕꓲ 5 ꓕꓱ 37 ꓝꓲꓸ ꓗꓪ ꓐꓯˍ ꓕꓯ ꓠꓴ ꓠꓬ ꓥ ꓠꓬ ꓥ ꓡꓳ꓾ ꓟꓽ ꓥ ꓠꓬ ꓟꓽ ꓥ ꓕꓱ ꓡꓯꓼ ꓡꓰ ꓐꓯ ꓕꓱ ꓡꓱ ꓐꓯˍ ꓟ ꓡꓰ ꓐꓰ ꓣꓳ ꓥ ꓟꓲ ꓟꓲ ꓠꓯ ꓞꓳ ꓤ ꓔꓯ ꓟꓽ ꓫꓱꓸ ꓟ ꓠꓬ ꓫꓸ ꓕꓱˍ ꓟ ꓗꓪ ꓕꓽ ꓫꓱꓸ ꓝꓲ꓾ ꓞꓳ ꓙꓳˍ ꓟ ꓗꓪ ꓕꓽ ꓫꓱꓸ ꓝꓲ꓾ ꓜꓽˍ ꓟ ꓓꓳꓽˍ ꓟ ꓗꓪ ꓦ ꓡꓱ ꓢꓴ ꓐꓴ ꓜꓽ ꓟꓽ ꓓ ꓟ ꓠꓬ ꓟꓯꓹ ꓡ ꓟ ꓪꓴꓸ ꓡ ꓟ ꓬꓲꓼ ꓡ ꓟ ꓬꓲꓼ ꓫꓵꓽ ꓚꓲ ꓛꓬ ꓗꓳ ꓓꓱ ꓔꓯ ꓐꓬ ꓡꓰ ꓝꓲˍ ꓟ ꓜꓽ ꓫꓵꓽ ꓕꓱ ꓟ ꓠꓬ ꓣꓳ ꓜꓽ ꓟꓽ ꓓ ꓓꓴ ꓟ ꓥꓳ꓿ ꓮꓽ ꓟ ꓡꓰ ꓪꓴ-ꓢ ꓦꓲ ꓔꓯ ꓐꓬ ꓡꓰ ꓝꓲˍ ꓠꓬ ꓪꓴ-ꓢ ꓡꓰ ꓬꓲ ꓔꓯ ꓐꓬ ꓡꓰ ꓝꓲˍ ꓥꓳ ꓐꓰ ꓕꓲ ꓘꓳ ꓡꓱ ꓕꓳ ꓕꓳ ꓶ 3 ꓕꓱ 16 17 ꓝꓲꓸ ꓗꓪ ꓐꓳ ꓔ ꓟ ꓡꓰ ꓐꓰ ꓥ ꓪ꓿ ꓞꓳ ꓙꓳˍ ꓟ ꓮꓽ ꓙꓵ ꓗꓪ ꓥ ꓟꓲ ꓕꓲ ꓘꓳ ꓡꓱ ꓕꓳ ꓕꓳ ꓶ 6 ꓕꓱ 18 ꓝꓲꓸ ꓗꓪ ꓟꓽ ꓢꓲꓽ ꓟꓽ ꓫꓬ ꓟ ꓔꓯ ꓐꓰ ꓛꓰꓹ ꓙꓰ ꓞꓳ ꓤ ꓡꓰ ꓬꓰˍ ꓟ ꓮꓸ ꓫꓵ ꓝꓴꓲ ꓥ ꓟꓲ ꓗꓳ ꓓꓱ ꓠꓱ ꓫꓱ ꓟ ꓗꓪ ꓥ ꓡꓳ꓿ ꓦꓬꓼ ꓛꓳꓽ ꓧꓪ ꓝꓴ ꓟꓽ ꓢꓲꓽ ꓟꓽ ꓫꓬ ꓟ ꓝꓴꓲ ꓬꓰ ꓢꓴ ꓠꓽ ꓚꓲ ꓛꓬ ꓗꓳ ꓓꓱ ꓔꓯ ꓛꓬ ꓟ ꓝꓴꓲ ꓬꓰˍ ꓟ ꓥꓳ꓿ ꓚꓲ ꓛꓬ ꓗꓳ ꓓꓱ ꓠꓬ ꓪꓴ-ꓢ ꓬꓲ ꓦ ꓔꓬ ꓠꓹ ꓟ ꓦꓲ ꓥ ꓡꓳ꓿ ꓪꓴ-ꓢ ꓬꓲ ꓦ ꓔꓬ ꓠꓹ ꓟ ꓔꓯ ꓟꓽ ꓫꓬ ꓟꓽ ꓖꓼ ꓟ ꓪꓴ-ꓢ ꓙꓵꓽ ꓗ ꓟꓽ ꓛꓳ ꓛꓳ ꓕꓱ ꓡꓱ ꓧꓶ ꓡꓯꓹ ꓕꓽ ꓪꓴ-ꓢ ꓠꓲꓹ ꓒꓴˍ ꓟ ꓟꓽ ꓥ꓿ ꓮ ꓡꓲ ꓥ ꓟꓲ ꓞꓳ ꓙꓳ ꓚꓱꓹ ꓙꓻ ꓡꓯꓽ ꓘꓳ ꓚꓱꓹ ꓬꓰ ꓚꓱꓹ ꓮꓽ ꓙꓵ ꓗꓪ ꓥ ꓟꓲ ꓦ ꓡꓱ ꓢꓴ ꓠꓬ ꓦ ꓡꓱ ꓢꓴ ꓦꓰꓼ ꓖꓴ ꓗꓪ ꓬꓲ ꓜꓶꓽ ꓐꓰ ꓦꓰꓼ ꓪ ꓠꓹ ꓟ ꓜꓽ ꓚꓱꓹ ꓓꓳ ꓚꓱꓹ ꓞꓳ ꓙꓳ ꓚꓱꓹ ꓬꓰ ꓚꓱꓹ ꓮꓽ ꓙꓵ ꓗꓪ ꓥ ꓟꓲ ꓬꓳ-ꓦ ꓗꓳ ꓓꓱ ꓠꓬ ꓠꓲꓸ ꓐꓯꓼ ꓢꓴ ꓔꓯ ꓟꓽ ꓫꓱꓸ ꓟ ꓡꓰ ꓐꓰ ꓣꓳ ꓦ ꓡꓱ ꓢꓴ ꓐꓴ ꓥ ꓟꓲ ꓟꓽ ꓦ ꓡꓱ ꓢꓴ ꓬꓲ ꓠꓬꓲ ꓒꓬꓱꓽ ꓕꓽ ꓶꓻ ꓡꓰ ꓢꓲ ꓣꓳ ꓠꓬ ꓪꓴ-ꓢ ꓤ ꓠꓱ ꓬꓰ-ꓢꓴ ꓠꓬꓲ ꓒꓬꓱꓽ ꓶꓻ ꓡꓰ ꓠꓹ ꓟ ꓮꓽ ꓘꓶꓸ ꓣꓳ ꓚꓵ ꓥ꓿ ꓐꓶꓽ ꓟ ꓒꓴ ꓐꓶꓽ ꓙꓶ ꓒꓬꓱꓼ ꓡ ꓟ ꓣꓳ ꓢꓷꓸ ꓓꓴ ꓟ ꓥꓳ꓿ ꓠꓴ ꓪꓽ ꓤ ꓠꓱ ꓠꓽ ꓟꓽ ꓢꓷꓸ ꓠꓴ ꓟꓽ ꓢꓷꓸ꓿ ꓐꓶꓽ ꓙꓶ ꓟ ꓠꓽ ꓐꓶꓽ ꓟ ꓒꓴ ꓥ꓾ ꓐꓶꓽ ꓟ ꓒꓴ ꓟ ꓠꓽ ꓗꓶꓸ ꓗꓶꓸ ꓡꓳꓸ ꓡꓳꓸ ꓔꓬ ꓫꓵꓽ ꓙꓳ ꓟꓲ ꓠꓯ ꓘꓴ ꓮ ꓗꓪ ꓔꓬ ꓡꓰ ꓠꓲ ꓕꓲ ꓕꓱ ꓶ ꓡꓰ ꓖꓰ ꓟꓽ ꓘꓴ꓿ ꓪꓴꓸ ꓗꓪ ꓜꓽ ꓪꓴꓸ ꓗꓪ ꓘꓰꓽ ꓪꓴꓸ ꓗꓪ ꓬꓲꓼ ꓔ ꓪꓴꓸ ꓗꓪ ꓠꓬꓹ ꓪꓴꓸ ꓗꓪ ꓕꓲ ꓞꓲꓼ ꓡꓰ ꓠꓬꓹ ꓢꓴ ꓥꓳ꓿ ꓖꓳ ꓡꓱ ꓥ ꓟꓲ ꓐꓶꓽ ꓙꓶ ꓶꓻ ꓒꓬꓱꓽ ꓑꓶꓸ ꓡ ꓕꓽ ꓬꓲ ꓓꓳ ꓡꓯꓼ ꓶꓻ ꓒꓬꓱꓽ ꓬꓲ ꓠꓻ ꓘꓴ ꓶꓻ ꓒꓬꓱꓽ ꓬꓲ ꓡꓯꓼ ꓒꓯꓹ ꓶꓻ ꓒꓬꓱꓽ ꓑꓶꓸ ꓡ ꓕꓽ ꓮꓽ ꓜꓽ ꓮꓽ ꓜꓽ ꓬꓲ ꓞꓲ ꓓꓳ ꓡ ꓕꓽ ꓕꓱ ꓡꓱ ꓓꓯ ꓡ ꓢꓲ ꓟꓶ ꓓꓴꓽ ꓙ ꓥꓪꓽ ꓡ꓾ ꓘꓶꓽ ꓫꓬ ꓒꓬꓽ ꓙ ꓥꓪꓽ ꓡ꓿ ꓪꓴꓸ ꓕꓯ ꓬꓲ ꓗ ꓠꓯꓼ ꓙꓳ ꓕꓲ ꓡꓰ ꓬꓲ ꓗ ꓗꓪ ꓙꓳ ꓔꓲ ꓡꓰ ꓐꓶꓽ ꓡ ꓕꓽ ꓐꓶꓽ ꓙꓶ ꓒꓬꓱꓼ ꓡꓺꓳ ꓟꓽ ꓥ ꓡ꓿ ꓠꓬꓲꓸ ꓟꓲ ꓣꓳ ꓠꓽ ꓠꓲ ꓐꓶꓽ ꓟ ꓒꓴ ꓥ ꓢꓲ ꓠꓲ ꓟꓲ ꓠꓯ ꓞꓳ ꓤ ꓮꓽ ꓙꓵ ꓠꓬ ꓐꓶꓽ ꓟ ꓒꓴ ꓥꓳ꓿ ꓖꓳ ꓡꓱ ꓥ ꓟꓲ ꓐꓶꓽ ꓟ ꓒꓴ ꓥ ꓗꓪ ꓐꓰ ꓣꓳ ꓔꓯ ꓠꓽ ꓠꓲ ꓐꓶꓽ ꓟ ꓒꓴ ꓒꓬꓱꓽ ꓟ ꓮ ꓜ ꓜ ꓒꓲꓼ ꓢꓲ ꓐꓶꓽ ꓟ ꓒꓴ ꓬꓲ ꓒꓬꓱꓽ ꓟ ꓒꓲꓼ ꓢꓲ ꓪꓴꓸ ꓢꓲ ꓠꓲ ꓟꓴꓽ ꓗꓪ ꓗꓪ ꓟ ꓬꓰ-ꓢꓴ ꓒꓬꓱꓽ ꓟ ꓠꓬ ꓣꓳ ꓠꓯꓸꓼ ꓗꓪ ꓕꓱ ꓡꓱ ꓕꓱ ꓡꓱ ꓕꓱ ꓡꓱ ꓮ ꓜ ꓜ ꓤ ꓠ ꓘꓴ ꓤ ꓠꓬꓴꓽ ꓠꓲ ꓓꓴ ꓡꓯꓼ ꓤ ꓠꓬꓴꓽ ꓠꓲ ꓪꓴꓸ ꓡꓰ ꓖꓶ ꓐꓬꓱꓽ ꓠꓸ ꓐꓰ ꓕꓽ ꓐꓬꓱꓽ ꓟꓽ ꓠ ꓡꓰ ꓗꓹ꓿ ꓠꓴ ꓢꓯꓼ ꓟꓬ ꓝꓸ ꓟꓶ ꓢꓴ ꓕꓲ ꓣꓳ ꓥ ꓟꓲ ꓐꓬꓱꓽ ꓠꓸ ꓪꓴ-ꓢ ꓤ ꓠꓱ ꓥꓳ ꓐꓯ ꓠꓴ ꓜꓻ ꓠꓬ ꓐꓯ ꓖꓶ ꓜꓻ ꓠꓬꓲ ꓟꓽ ꓠ ꓡꓯꓼ ꓗꓹ꓿ ꓟꓲ ꓠꓯ ꓔꓲ ꓢꓯꓸ ꓔꓯ ꓢ ꓡꓯꓼ ꓗꓹ꓿ ꓪꓴꓸ ꓡꓰ ꓥ ꓟꓲ ꓬꓲ ꓠꓬꓲ ꓒꓬꓱꓽ ꓟ ꓙꓵꓽ ꓟ ꓠꓯ ꓕꓱ ꓡꓰ ꓜꓻ ꓓꓳ ꓡꓰ ꓕꓽ ꓠꓽ ꓠꓲ ꓮ ꓟꓶ ꓦꓬꓼ ꓕꓲ ꓗꓪ ꓗ ꓗꓪ ꓙꓳ ꓕꓲ ꓡꓰ ꓐꓶꓽ ꓡ ꓦꓬꓼ ꓠꓬꓲ ꓟ ꓗꓪ ꓙꓳ ꓠꓯ ꓪꓴꓸ ꓕꓲ ꓠꓬꓲ ꓟ ꓠꓽ ꓠꓲ 1 ꓕꓲ-ꓢ-ꓡꓳ-ꓠꓲ-ꓬ ꓕꓳ 4 ꓕꓱ 16 17 ꓝꓲꓸ ꓗꓪ ꓪꓴ-ꓢ ꓐꓽ ꓡ ꓟꓴ ꓠꓬ ꓟꓴꓽ ꓗꓪ ꓝꓲ ꓓꓴ ꓓꓽ ꓟ ꓘꓳ ꓠꓬꓲ ꓬꓲ ꓡ ꓕꓽ ꓫꓵꓻ ꓢꓴ ꓢꓯꓸ ꓡ ꓢꓯꓸ ꓕꓯ ꓢꓴ ꓑꓶꓸ ꓡꓰ ꓟꓵꓽ ꓪꓴꓽ ꓗꓪ ꓢꓲ ꓒꓽ ꓬꓰ-ꓢꓴ ꓐꓰ ꓚꓱꓸ ꓡꓯꓽ ꓘꓳ ꓙꓰˍ ꓥ ꓙꓳ꓿ ꓪꓴꓸ ꓕꓲ ꓠꓬꓲ ꓟ ꓐꓶꓽ ꓓꓳ ꓡ ꓠꓴ ꓟ ꓥꓳ꓿ ꓮ ꓟꓶ ꓠꓯꓹ ꓐꓶꓽ ꓦ ꓐꓶꓽ ꓦ ꓓꓽ ꓢꓲ ꓠꓲ ꓮꓽ ꓘꓶꓸ ꓠꓲ ꓐꓶꓽ ꓟꓽ ꓠ꓿ ꓮ ꓡꓲ ꓥ ꓟꓲ ꓬꓲ ꓶꓻ ꓒꓬꓱꓽ ꓟ ꓙꓵꓽ ꓟ ꓠꓽ ꓠꓲ ꓜꓸ ꓦ ꓖꓴ ꓠꓽ ꓔ ꓥ꓿ ꓬꓰ-ꓢꓴ ꓬꓲ ꓶꓻ ꓒꓬꓱꓽ ꓜꓸ ꓠꓽ ꓟ ꓐꓱ ꓶ ꓠꓬ ꓟꓸ ꓟꓲ ꓠ ꓠꓹ ꓛꓲˍ ꓟ ꓕꓱ ꓟꓽ ꓪꓴꓸ ꓠꓬꓲ ꓢ ꓦꓬꓼ ꓟꓶ ꓘꓶ ꓛꓳ ꓦꓬꓼ ꓟꓶ ꓘꓶ ꓪꓽ ꓘꓴ ꓦꓲ ꓗꓪ ꓟꓸ ꓟꓲ ꓵ ꓛꓲˍ ꓟ ꓠ ꓠꓹ ꓛꓲˍ ꓟ ꓠꓬ ꓮ ꓠꓯ ꓥ ꓡꓰ ꓬꓰ ꓠ ꓔ ꓢ ꓢꓷ꓾ ꓥ ꓫꓱꓽ ꓟ ꓡꓰ ꓔ ꓢ ꓢꓷ꓾ ꓠꓲꓹ ꓟ ꓡꓶꓸ ꓓꓴ ꓟ ꓮꓸ ꓫꓵ ꓙꓳˍ ꓢꓶꓽ ꓥ ꓢꓷ ꓐꓯˍ ꓟ ꓔꓯ ꓟꓳꓸ ꓕꓲ ꓡꓰ ꓚꓲ ꓚ ꓠꓹ ꓟ ꓐꓱ ꓶ ꓟ ꓠꓬ ꓐꓶꓽ ꓙꓶ ꓟ ꓒꓬꓱꓼ ꓠꓬꓲˍ ꓟ ꓡꓰ ꓐꓰ ꓬꓰ-ꓢꓴ ꓒꓬꓱꓽ ꓟ ꓕꓱ ꓡꓰ ꓕꓱ ꓡꓰ ꓕꓱ ꓡꓰ ꓑꓶꓸ ꓓꓯ ꓙꓳ ꓫꓵꓽ꓿ ꓮ ꓠꓽ ꓕꓱ ꓟ ꓞꓳ ꓟꓳꓽ ꓞꓳ ꓗ ꓥꓳ ꓫꓬ ꓠꓲ ꓮ ꓠꓬꓲ ꓮꓽ ꓒꓬꓱꓼ ꓟꓽ ꓛꓬ ꓓꓴ ꓮꓽ ꓡ ꓑꓶꓸ ꓖꓶ ꓓꓴ ꓥ ꓐꓯ ꓟꓽ ꓓ ꓟ ꓠꓲꓹ ꓟ ꓠꓯꓸꓼ ꓗꓪ ꓬꓲ ꓫꓵꓹ ꓙꓵ ꓪꓴꓸ ꓔꓲ ꓡ ꓞꓳ ꓡꓱ ꓟ ꓓꓳ ꓡ ꓥꓳ ꓢꓯꓸ ꓥ꓿ ꓡ ꓞꓳ ꓡꓱ ꓟ ꓓꓳ ꓡ ꓕꓯ ꓡ ꓞꓳ ꓡꓱ ꓟ ꓔꓯ ꓠꓲꓹ ꓞ ꓔꓲ ꓠꓲꓹ ꓞ ꓢꓰꓼ ꓩꓴ ꓬꓰ-ꓢꓴ ꓫꓱꓽ ꓟ ꓕꓱ ꓡꓱ ꓑꓶꓸ ꓡꓰ ꓠꓹ ꓟ ꓣꓳ ꓔꓯ ꓢꓯꓸ ꓔꓬ ꓝꓸ ꓟ ꓕꓱ ꓟ ꓪꓴꓸ ꓠꓬꓲ ꓥ꓿ ꓕꓲ ꓠꓬꓲ ꓗꓸ ꓠꓯꓸ ꓕꓲ ꓠꓬꓲ ꓬꓰ-ꓢꓴ ꓶꓻ ꓒꓬꓱꓽ ꓬꓲꓼ ꓐꓶ ꓙꓶ ꓶꓻ ꓒꓬꓱꓽ ꓑꓶꓸ ꓟ ꓡꓰ ꓐꓰ ꓑꓶꓸ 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 ꓪꓴꓸ ꓕꓯ ꓬꓲ ꓙꓵꓹ ꓛꓲ ꓡ ꓕꓯ ꓣꓳ ꓥ ꓟꓲ ꓣꓳ ꓜꓶꓻ ꓠꓬ ꓛꓲ ꓙꓳˍ ꓛꓲ ꓫꓬꓹ ꓥ꓿ 70 ꓘꓳꓼ 80 ꓘꓳꓼ ꓪꓴꓸ ꓟ ꓔꓯ ꓢ ꓠꓴ ꓜꓻ ꓛꓳ꓿ ꓮ ꓪꓴꓸ ꓗꓽ ꓡ ꓕꓯ ꓪꓴꓸ ꓟ ꓗꓪ ꓟꓽ ꓑꓶꓸ ꓓꓴ ꓕꓽ ꓠꓽ ꓬꓲ ꓖꓴꓽ ꓛꓲ ꓟ ꓪꓴꓸ ꓠꓬꓲ ꓣꓳ ꓢꓯꓸ ꓔꓬ ꓢꓴ ꓐꓴ ꓠꓽ ꓠꓲꓹ ꓞ ꓮꓸ ꓫꓵ ꓗꓪ ꓶ ꓦꓬꓼ ꓠꓬꓲꓸ ꓙꓵꓻ ꓟ ꓮꓽ ꓔꓳ ꓧꓪ ꓟꓳ ꓓ꓿ ꓮꓽ ꓢꓳ ꓐꓹ ꓓꓰ ꓗꓪ ꓢ ꓡ ꓙꓵꓽ ꓢꓴ ꓐꓯ ꓥꓳ ꓟ ꓬꓲ ꓙꓵꓹ ꓕꓱ ꓡꓱ ꓫꓵꓽ ꓙꓵꓹ ꓫꓵꓽ ꓕꓲ ꓙꓵꓹ ꓟ ꓠꓴ ꓠꓴ ꓕꓽ ꓧꓪ ꓬꓰ ꓐꓯ ꓕꓲ ꓞꓲꓼ ꓕꓲ ꓑ ꓧꓪ ꓟꓳ ꓟꓽ ꓓ꓿ ꓕꓲ ꓡꓲ ꓕꓲ ꓡꓲ ꓗꓳꓸ ꓙꓰ ꓬꓰ ꓠꓲ ꓗꓳꓸ ꓬꓰ ꓖꓴ ꓕꓽ ꓠꓴ ꓜꓶꓻ ꓟ ꓟꓲ ꓟꓴꓽ ꓗꓪ ꓦꓬꓼ ꓙꓰ ꓓꓴ ꓟ ꓟꓲ ꓕꓲ ꓕꓳꓼ ꓕꓲ ꓕꓳꓼ ꓠꓬ ꓖ ꓡꓯꓽ ꓘꓪ ꓓꓴ ꓟ ꓥꓳ ꓢꓯ꓿ ꓤ ꓠꓱ ꓐꓴ ꓟꓲ ꓞꓳ ꓟꓳꓽ ꓐꓴ ꓟꓲ ꓮꓽ ꓙꓵ ꓕꓲ ꓕꓳꓼ ꓕꓲ ꓕꓳꓼ ꓕꓲ ꓕꓳꓼ ꓖ ꓓ ꓠꓬ ꓖ ꓑꓲ ꓬꓰ ꓕꓲ ꓠꓬꓲ ꓟ ꓗꓴꓷꓼ ꓫꓵꓻ ꓗꓽ ꓖꓰ ꓟ ꓓꓰꓽ ꓥꓳ꓿ ꓮ ꓕꓯ ꓦ ꓟ ꓓꓳ ꓖꓰ ꓮ ꓡꓲ ꓒ-ꓣ-ꓓꓲ ꓗꓪ ꓠꓽ ꓬꓲ ꓮ ꓕꓯ ꓪꓴꓸ ꓫꓵꓻ ꓡ ꓘꓶꓽ ꓟ ꓔꓯ ꓢꓲ ꓛꓲ ꓮ ꓣꓳ ꓥ ꓟꓲ ꓠꓯ ꓠꓬꓹ ꓕꓽ ꓮ ꓔꓯ ꓗꓷ ꓟꓽ ꓡꓶꓸ ꓦ ꓣꓳ ꓐꓴ ꓡꓰ ꓐꓶ ꓙꓲ ꓶꓻ ꓒꓴ ꓡꓯꓽ ꓘꓳ ꓕꓲ ꓐꓽ ꓟ ꓔꓯ ꓔꓱꓹ ꓡꓱ ꓡꓱ ꓔ ꓢꓲ ꓓꓴ ꓟ ꓛꓱ ꓟꓽ ꓠ ꓠꓹ ꓔ ꓟ ꓐꓯ ꓠꓴ ꓪꓽ ꓖꓶ ꓟꓳꓻ ꓟꓳꓻ ꓐꓯ ꓥꓳ ꓥ꓿ ꓢꓲ ꓟꓴ ꓓꓴꓽ ꓙꓳ ꓐꓶꓽ ꓡ ꓕꓽ ꓐꓶ ꓙꓲ ꓟ ꓑꓯꓼ ꓡꓯꓼ ꓤ ꓑꓯꓼ ꓡꓯꓼ ꓖꓰ ꓟꓽ ꓠ ꓡꓯꓼ ꓗꓷ ꓕꓲ ꓗꓪ ꓟꓽ ꓕꓲ ꓛꓱꓽ ꓟ ꓬꓲ ꓮ ꓔꓯ ꓘꓰꓻ ꓘꓰꓻ ꓗꓷ ꓕꓽ ꓪꓴꓸ ꓟ ꓙꓱꓽ ꓟꓽ ꓠꓳꓸ ꓫꓵꓽ ꓖꓶ ꓙꓳ ꓡꓯꓼ ꓗꓷ ꓪꓴꓸ ꓕꓳ ꓟ ꓪꓴꓸ ꓗꓪ ꓑꓯꓼ ꓡꓯꓼ ꓞꓰꓻ ꓓꓴ ꓟ ꓥꓳ꓿ ꓠꓬꓲꓸ ꓟꓲ ꓣꓳ ꓥ ꓟꓲ ꓬꓰ-ꓢꓴ ꓶꓻ ꓒꓬꓱꓽ ꓑꓶꓸ ꓡꓰ ꓓꓴ ꓟ ꓥ ꓟꓲ ꓮꓽ ꓘꓶꓸ ꓣꓳ ꓚꓬ ꓥ꓿ ꓮ ꓟꓶ ꓣꓳ ꓔꓯ ꓢꓯꓸ ꓔꓬ ꓝꓲ ꓜꓶꓻ ꓙꓳ ꓟꓯꓻ ꓙꓳ ꓟ ꓠꓬ ꓪꓴ-ꓢ ꓕꓳ ꓶ ꓗꓪ ꓐꓯˍ ꓟ ꓡꓰ ꓐꓰ ꓠꓴ ꓫꓱꓹ ꓥ ꓫꓱꓹ ꓡꓶꓸ ꓠꓽ ꓟ ꓥ ꓪ ꓐꓰ ꓡꓲ ꓘꓶꓽ ꓕꓱ ꓟ ꓥ꓿ ꓕꓱ ꓟ ꓡꓰ ꓟꓽ ꓞꓲ ꓥꓪ ꓘꓶꓻ ꓕꓲ ꓘꓶ꓾ ꓥꓪ ꓘꓶꓻ ꓕꓲ ꓘꓶ ꓠꓯꓸꓼ ꓗꓪ ꓠꓬ ꓡꓴꓽ ꓘꓹ 3 ꓕꓱ 20 ꓝꓲꓸ ꓠꓯꓸꓼ ꓗꓪ꓾ ꓡꓴꓽ ꓘꓹ ꓕꓳ ꓶ 3 ꓕꓱ 20 ꓝꓲꓸ ꓗꓪ ꓕꓱ ꓡꓱ ꓐꓳ ꓔ ꓡꓳ꓿ ꓝꓮꓲ ꓡꓲ-ꓢ-ꓠꓲ ꓠꓬ ꓬꓹ-ꓑꓲ-ꓬ-ꓠꓲ ꓗꓪ ꓫꓴ ꓙꓲꓽ ꓢꓴ ꓣꓱꓽˍ ꓡꓳ꓿ ꓮ-ꓠꓯ-ꓢꓲ ꓐꓰ ꓘꓶꓻ ꓬꓰ ꓒ ꓔꓲ ꓒ ꓓꓽ ꓟ ꓣꓱꓽˍ ꓡꓳ꓿ ꓦꓬꓼ ꓠꓬꓲ ꓖꓳ ꓟ ꓗꓪ ꓢ ꓚꓬꓼ ꓡꓰ ꓬꓰ ꓬꓲ ꓤ ꓠꓬ ꓡꓲ ꓛꓲ ꓗꓪ ꓔꓬ ꓕꓯ ꓪꓴ-ꓢ ꓐꓯ ꓘꓶ ꓛꓲ ꓡ ꓡꓳ꓿ ꓢ ꓚꓬꓼ ꓡꓰ ꓬꓰ ꓬꓲ ꓤ ꓡꓲ ꓛꓲ ꓗꓪ ꓔꓬ ꓣꓳ꓿ ꓚꓽ ꓚꓽ ꓐꓯ ꓥꓳ ꓐꓯ ꓠꓬ ꓬꓲ ꓐꓹ ꓐ ꓢ ꓚꓬꓼ ꓡꓰ ꓬꓰ ꓐꓴ ꓬꓲ-ꓡꓲ-ꓫ ꓑꓷ ꓠꓬ ꓦ ꓡꓱ ꓐꓳ ꓢꓴ ꓔꓲ ꓒ ꓓꓽ ꓟ ꓥ ꓡꓳ꓿ ꓬꓲ ꓦꓲ ꓖꓶ ꓙꓳˍ ꓐꓷˍ ꓥꓳ꓿ ꓪꓴꓸ ꓖꓶ ꓬꓲ ꓤ ꓟ ꓠꓽ ꓠꓲ ꓡꓲ ꓛꓲ ꓗꓪ ꓣꓳ ꓔꓬ ꓙꓳ꓿ ꓬꓲ ꓤ ꓟ ꓠꓬ ꓡꓲ ꓛꓲ ꓗꓪ ꓔꓬ꓿ ꓬꓲ ꓐꓹ ꓐ ꓫꓵ ꓬꓲ ꓟ ꓟ ꓫꓵ ꓗꓸ ꓠꓯ ꓡꓲ ꓛꓲ ꓗꓪ ꓔꓬ ꓬꓲ ꓥ ꓬꓲ ꓟꓽ ꓢꓷ꓿ ꓪꓴꓸ ꓡꓰ ꓗꓷ ꓕꓽ ꓡꓲ ꓛꓲ ꓗꓪ ꓐꓰ ꓔꓶꓽ ꓓꓳ ꓡ꓿ ꓬꓲ ꓠꓽ ꓔꓳꓸ ꓠꓽ ꓕꓲ ꓞꓲꓼ ꓟꓽ ꓝꓲ ꓠꓬꓲ ꓡꓰ ꓟꓽ ꓢꓷ꓿ ꓚꓬ ꓑꓴ ꓢꓲ ꓣꓳ ꓤ ꓚꓳꓹ ꓬꓰ ꓠꓲ ꓪꓴꓸ ꓡꓰ ꓔ ꓟ ꓗꓪ ꓡꓲ ꓛꓲ ꓗꓪ ꓙꓳ ꓓꓳ ꓡ ꓢꓲ ꓠꓲ ꓦ ꓑꓸ ꓟꓲ ꓬꓰ ꓐꓯ ꓡꓲ ꓛꓲ ꓡ ꓬꓲ ꓢꓲ ꓘꓴꓽ ꓖ ꓘꓴꓽ ꓗꓪ ꓡ ꓬꓲ ꓕꓯ ꓡꓰ ꓔ ꓥ ꓙꓳ꓿ ꓬꓳ-ꓦ ꓔꓬ ꓖꓴ ꓠꓬ ꓡꓲ ꓛꓲ ꓗꓪ ꓥ ꓕꓯ ꓡꓲ ꓛꓲ ꓗꓪ ꓔꓬ ꓟ ꓗꓪ ꓪꓴ-ꓢ ꓐꓯ ꓘꓶ ꓬꓲ ꓔꓯ ꓛꓲ ꓡ ꓢꓲ ꓠꓲ ꓮ ꓟꓶ ꓠꓬ ꓙꓲ ꓓ ꓪ ꓟꓲꓽ ꓬꓲ ꓙꓬ ꓐꓯ ꓓꓴ ꓟ ꓕꓱ ꓡꓱ ꓐꓯ ꓩꓴ ꓡ ꓐꓷ꓿ ꓦꓲ ꓐꓬꓱ 13 ꓕꓱ 14 ꓝꓲ ꓠꓯꓸꓼ ꓗꓪ ꓣꓳ ꓠꓬ ꓟꓲ ꓠꓯ ꓕꓱ ꓟ ꓗꓪ ꓜꓰꓽˍ ꓟ ꓡꓳ ꓒꓱ ꓟꓽ ꓙꓳ꓿ ꓣꓳ ꓠꓽ ꓡ ꓠꓹ ꓟ ꓡꓳ ꓒꓱ ꓔꓯ ꓦꓴ ꓠꓬꓹ ꓔꓬ ꓫꓵꓽ ꓥ ꓪ ꓐꓰ ꓦꓲ ꓐꓬꓱ ꓞꓳ ꓫꓵꓽ ꓐꓴ ꓔꓯ ꓕꓱ ꓡꓱ ꓐꓯ ꓖꓶˍ꓿ ꓠꓬꓲꓸ ꓟꓲ ꓠꓴˍ ꓐꓰ ꓥꓪ ꓥ ꓟꓲ ꓜꓰꓽˍ ꓟ ꓡꓳ ꓒꓱ ꓟꓽ ꓙꓳ꓿ ꓡ ꓠꓹ ꓟ ꓟꓴꓽ ꓗꓪ ꓫꓵꓽ ꓟꓲ ꓠꓯ ꓫꓵꓽ ꓪꓴ-ꓢ ꓬꓲ ꓔꓬ ꓟ ꓟꓵꓽ ꓮꓽ ꓐ ꓚꓵ ꓚꓵ ꓔꓬ ꓟ ꓟꓵꓽ ꓗꓪ ꓙꓰ ꓠꓹ ꓟ ꓣꓳ ꓥꓳ ꓡꓳꓸ ꓔꓬ ꓢꓲ ꓦ ꓡꓱ ꓢꓴ ꓬꓰˍ ꓟ ꓪꓴ-ꓢ ꓤ ꓠꓱ ꓬꓰˍ ꓟ ꓙꓲ-ꓢꓴ ꓬꓲ ꓟꓯꓸ ꓡꓰ ꓟ ꓒꓬꓱꓼ ꓡ ꓠꓹ ꓟ ꓙꓲ-ꓢꓴ ꓬꓰ-ꓢꓴ ꓡꓰ ꓙꓽ ꓖꓶ ꓔ ꓟ ꓦꓲ ꓗꓪ ꓔꓬ ꓠꓹ ꓟ ꓐꓱ ꓠꓴ ꓐꓰ ꓥꓪ ꓥ ꓟꓲ ꓕꓱ ꓡꓱ ꓙꓽ ꓖꓶ ꓢꓲ ꓠꓲ ꓦꓴ ꓠꓬꓹ ꓔꓬ ꓫꓵꓽ ꓥꓳ꓿ ꓮ ꓕꓽ ꓢꓲ ꓢꓲ ꓒꓽ ꓘꓴ ꓡ ꓥ ꓢꓲ ꓐꓯˍ ꓟ ꓬꓲ ꓟꓸ ꓟꓲꓽ ꓥ ꓪ꓿ ꓖꓳ ꓠꓬꓲ ꓬꓳ-ꓦ ꓠꓬ ꓡꓲ ꓛꓲ ꓗꓪ ꓔꓬ ꓟ ꓡꓰ ꓐꓰ ꓕꓶˍ ꓟ ꓟꓽ ꓥ꓾ ꓕꓲ ꓑꓹ ꓤ ꓪꓰ ꓤ ꓟꓴ ꓡ ꓟ ꓥ ꓪ꓿ ꓠꓬꓲꓸ ꓟꓲ ꓣꓳ ꓥ ꓟꓲ ꓟꓲ ꓠꓯ ꓕꓱ ꓟ ꓗꓪ ꓠꓽ ꓕꓲ ꓑꓹ ꓤ ꓧꓪꓽ ꓘꓴ ꓕꓲ ꓜꓶꓻ ꓤ ꓡ ꓗ ꓡ ꓢꓲ ꓠꓲ ꓕꓱ ꓡꓱ ꓪꓴ-ꓢ ꓔꓯ ꓢꓷꓸ ꓡꓰ ꓠꓹ ꓟ ꓐꓱ ꓶ ꓣꓳ ꓔꓯˍ ꓟꓲ ꓜꓶꓻ ꓙꓳ ꓟꓯꓻ ꓙꓳ ꓢꓲ ꓢꓯꓸ ꓔꓬ ꓝꓲˍ ꓟ ꓥꓳ꓿ ꓣꓳ ꓐꓱ ꓶ ꓕꓲ ꓞꓲꓼ ꓕꓲ ꓑ ꓔꓬ ꓖꓴ ꓮ ꓕꓯˍ ꓟꓲ ꓡꓳꓹ ꓬꓲ ꓠꓬꓲ ꓟꓽ ꓙꓳˍ ꓟ ꓔꓬ ꓖꓴ ꓠꓽ ꓟꓴꓽ ꓗꓪ ꓬꓲ ꓫꓵꓽ ꓟꓲ ꓠꓯ ꓬꓲ ꓫꓵꓽ ꓗꓪ ꓥ ꓪ ꓐꓰ ꓳꓹ ꓟ ꓥ ꓟꓲ ꓪꓴꓸ ꓡꓰ ꓣꓳ ꓐꓱ ꓶ ꓧꓪꓸ ꓛꓲ ꓓꓴ ꓡꓰ ꓙꓳˍ ꓐꓷ꓿ ꓛꓳ ꓘꓶꓻ ꓕꓲ ꓘꓶ ꓛꓳ ꓘꓶꓻ ꓕꓲ ꓘꓶ ꓠꓯꓸꓼ ꓗꓪ ꓠꓬ ꓬꓳ-ꓦ ꓠꓬ ꓙ ꓣꓳꓽ ꓢꓴ ꓥ ꓡꓳ꓿ ꓮ ꓡꓲꓳ ꓐꓯ ꓠꓬ ꓟ-ꓕꓲ 3 ꓕꓱ 11 ꓝꓲꓸ ꓗꓪ꓾ ꓟ-ꓕꓲ 3 ꓕꓱ 11 ꓝꓲꓸ ꓗꓪ ꓕꓱ ꓡꓱ ꓐꓳ ꓔ ꓡꓳ꓿ ꓠꓴ ꓪꓽ ꓠꓲꓹ ꓟ ꓡꓶꓸˍ ꓟ ꓢꓷꓸ ꓡꓰ ꓓꓴ ꓥꓪ ꓡꓰ ꓠꓴ ꓪꓽ ꓔꓯ ꓬꓲꓻ ꓙꓬ ꓗꓪ ꓐꓰ ꓗꓳ ꓓꓱ ꓔꓲꓹ ꓖꓶˍ ꓡꓳ꓿ ꓥꓪ ꓗꓸ ꓠꓯꓸ ꓡꓻˍ ꓟ ꓖꓳ ꓕꓲ ꓣꓳ ꓠꓬ ꓥꓪ ꓢꓲ ꓟꓽ ꓞꓲ ꓪꓽ ꓠꓬꓲˍ ꓡꓳ꓿ ꓥꓪ ꓠꓬ ꓬꓲ ꓛꓲ ꓠꓲ ꓦꓲ ꓙ ꓒꓶꓻ ꓖꓶ ꓠꓹ ꓟ ꓟꓲ ꓟꓽ ꓒꓵꓽ꓿ ꓬꓳ-ꓦ ꓠꓬ ꓬꓰ-ꓢꓴ ꓙꓲ-ꓢꓴ ꓛꓲ ꓠꓲ ꓞꓳꓹ ꓚ ꓟ ꓒꓶꓻ ꓖꓶ ꓠꓹ ꓟ ꓟꓲ ꓟꓽ ꓒꓵꓽ ꓙꓳ꓿ ꓳꓸ ꓟ ꓠꓬ ꓙ ꓣꓳꓽˍ ꓟ ꓬꓲ ꓟꓸ ꓟꓲꓽ ꓥ꓿ ꓥꓪ ꓠꓽ ꓮꓸ ꓫꓵ ꓡꓰ ꓟꓽ ꓥ ꓢꓴ ꓥꓳ ꓐꓰ ꓐꓯˍ ꓟ ꓬꓲ ꓟꓸ ꓟꓲꓽ ꓥꓳ꓿ ꓙ ꓣꓳꓽˍ ꓟ ꓑꓶꓸ ꓓꓴ ꓬꓳ-ꓦ ꓔꓯ ꓠꓬ ꓓꓵꓽ ꓙ ꓟꓶ ꓟꓶˍ ꓡꓰ ꓪꓴ-ꓢ ꓡꓰ ꓛꓵꓽ ꓔꓴ ꓪꓴ ꓤ ꓟꓶ ꓤ ꓡꓰ ꓦꓵꓻ ꓔ ꓢꓴ ꓗꓳ ꓡꓳ ꓗꓪ ꓬꓳ-ꓦ ꓔꓯ ꓢꓴ ꓪꓴꓽ ꓢꓴ ꓟꓽ ꓙꓳ ꓐꓯˍ꓿ ꓠꓬꓲꓸ ꓟꓲ ꓬ-ꓗꓴ 4 ꓕꓱ 6 ꓝꓲꓸ ꓗꓪ ꓡꓳꓸ ꓠꓬ ꓕꓯ ꓥ ꓟꓲ ꓖꓳ ꓡꓱ ꓥꓳ꓿ ꓙ ꓣꓳꓽˍ ꓕꓯ ꓪꓴ-ꓢ ꓡꓰ ꓛꓵꓽ ꓔꓴ ꓬꓲ ꓤ ꓠꓱ ꓒꓬꓱꓼ ꓡ ꓝꓲ꓿ ꓘꓶꓽ ꓘꓹ ꓠꓲꓹ ꓘꓹ ꓕꓯ ꓔꓲꓸ ꓞꓰꓻ ꓪꓴ ꓛꓬꓽ ꓟꓵꓽ ꓗꓪ ꓢ-ꓓꓯ ꓤ ꓠꓱ꓾ ꓢ-ꓓꓯ ꓤ ꓠꓱˍ ꓟꓽ ꓥ ꓠꓯ ꓢ-ꓓꓯ ꓠꓬ ꓣꓳ ꓔꓯ ꓘꓶꓻ ꓙꓵ ꓢꓲ ꓬꓲ ꓠꓲ ꓚꓰꓼ ꓔꓳ ꓫꓵꓽ ꓟꓽ ꓥ꓿ ꓪꓴ-ꓢ ꓠꓲ ꓢꓲ ꓚꓰꓼ ꓔ ꓟ ꓢ-ꓓꓯ ꓚꓳ ꓑꓸ ꓕꓱ ꓡꓱ ꓗꓷ ꓡꓰ ꓢ꓿ ꓪꓴꓸ ꓠꓬꓲ ꓘꓶꓽ ꓘꓹ ꓟ ꓠꓬ ꓜꓱꓻ ꓟ ꓜꓯ ꓙ ꓣꓳˍ ꓟ ꓓꓰꓽ ꓣꓱꓽ ꓬꓯꓼ ꓥ ꓙꓳ꓿ ꓬꓳ-ꓦ ꓠꓬ ꓙ ꓣꓳˍ ꓟ ꓑꓶꓸ ꓓꓴ ꓛꓵꓽ ꓓꓯ ꓟ ꓟꓶˍ꓿ ꓠꓬꓲꓸ ꓟꓲ ꓠꓴˍ ꓐꓰ ꓥꓪ ꓥ ꓟꓲ ꓮ ꓟꓬ ꓢꓷꓸˍ ꓥ ꓟꓲ꓾ ꓮ ꓟꓬ ꓓꓻˍ ꓥ ꓟꓲ꓾ ꓮ ꓟꓬ ꓙꓳ ꓡ ꓥ ꓟꓲ ꓘꓶꓽ ꓘꓹ ꓐꓯˍ ꓟ ꓠꓬ ꓟꓽ ꓙꓳ ꓢꓴ ꓜꓴ ꓠꓽ ꓘꓴꓽ ꓟꓵˍ ꓓꓵꓽ ꓫꓵꓽ ꓟ ꓠꓯ ꓠꓴ ꓟꓸ ꓫꓵꓽ ꓔ ꓠꓴ ꓖꓶ ꓡꓯꓼ ꓒꓯꓹ ꓠꓬꓲ ꓐꓽ ꓓꓰ ꓙꓳˍ ꓥꓳ ꓡꓯ꓾ ꓛꓲ ꓒꓯꓹ ꓠꓬꓲ ꓐꓽ ꓓꓰ ꓙꓳˍ ꓥꓳ ꓡꓯ꓾ ꓕꓲ ꓡꓯꓼ ꓖꓶ ꓐꓯ ꓠꓴ ꓟ ꓞꓳ ꓔꓯ ꓜꓲ ꓘꓶꓽ꓾ ꓞꓳ ꓔꓯ ꓠꓬꓲꓸ ꓑꓬ ꓘꓶꓽ꓾ ꓞꓳ ꓔꓯ ꓟꓽ ꓐ ꓡ ꓘꓶꓽ ꓕꓱ ꓡꓱ ꓕꓱ ꓟ ꓠꓬ ꓘꓶꓽ ꓘꓹ ꓢꓴ ꓥꓳ ꓡꓯ ꓥ꓿ ꓚꓲ ꓛꓬ ꓓꓻ ꓢꓴ ꓥ ꓠꓽ ꓓꓻ ꓡꓯ ꓐꓯ ꓓꓴ ꓟ ꓕꓱ ꓐꓯˍ꓿ ꓪꓴ-ꓢ ꓠꓲ ꓔꓲ ꓞꓰꓽ ꓩꓴ ꓡ ꓖꓳ ꓡꓱ ꓥ ꓟ ꓑꓶꓸ ꓓꓴ ꓣꓳ ꓠꓽ ꓟꓲ ꓠꓯ ꓗꓪ ꓢꓯꓸ ꓔꓯ ꓕꓯ ꓬꓳ-ꓦ ꓠꓬ ꓛꓲ ꓠꓲ ꓦꓲ ꓚ ꓒꓶꓸ ꓟꓽ ꓒꓵꓽ ꓐꓰ ꓙ ꓣꓳˍ ꓟ ꓡꓰ ꓐꓰ ꓣꓳ ꓥ ꓟꓲ ꓙꓲ-ꓢꓴ ꓬꓰ-ꓢꓴ ꓠꓯꓸꓼ ꓗꓪ ꓪꓴ-ꓢ ꓤ ꓠꓱ ꓐꓴ ꓠꓽ ꓕꓲ ꓣꓳ ꓛꓳꓽ ꓕꓲ ꓣꓳ ꓙ ꓣꓳˍ ꓟ ꓠꓲꓹ ꓟ ꓗꓪ ꓐꓰ ꓠꓲꓹ ꓟ ꓵ ꓵˍ ꓠꓲꓹ ꓟ ꓠꓴꓽ ꓠꓴꓽ ꓬꓰ ꓢꓲ ꓕꓲ ꓠꓲꓹ ꓕꓲ ꓪꓺꓼ ꓙ ꓣꓳˍ ꓕꓯ ꓕꓲ ꓠꓲꓹ ꓕꓲ ꓪꓺꓼ ꓪꓽ ꓠꓲꓹ ꓫꓸ ꓥ꓿ ꓘꓶꓽ ꓘꓹ ꓠꓲꓹ ꓘꓹ ꓔ ꓕꓽ ꓠꓴ ꓫꓵꓹ ꓟꓽ ꓥ ꓠꓴ ꓟ ꓠꓴ ꓔꓯ ꓟ ꓪꓽ ꓟꓽ ꓓꓰꓼ ꓕꓯ ꓡꓱ ꓐꓯ ꓠ ꓔ ꓥꓳ꓿ ꓖꓳ ꓡꓱ ꓥ ꓟꓲ ꓙ ꓣꓳˍ ꓟ ꓠꓲꓹ ꓟ ꓙꓳˍ ꓕꓽ ꓠꓽ ꓤ ꓠꓱ ꓤ ꓔꓯ ꓥ ꓟꓲ ꓕꓲ ꓙꓶꓻ ꓗꓪ ꓕꓱ ꓡꓱ ꓕꓲ ꓠꓲꓹ ꓕꓲ ꓪꓺꓼ ꓖꓳ ꓡꓯꓽ ꓘꓳ ꓐ ꓡ꓿ ꓟꓴꓽ ꓗꓪ ꓦꓲ ꓠꓬ ꓕꓲ ꓦꓲ ꓡꓰ ꓙꓳˍ꓾ ꓪꓴ-ꓢ ꓟꓲ ꓕꓲ ꓣꓳˍ ꓡꓰ ꓥꓳ꓿ ꓪꓴ-ꓢ ꓠꓬ ꓠꓵꓻ ꓠꓲꓹ ꓥ꓾ ꓠꓵꓻ ꓠꓲꓹ ꓐꓯˍ ꓟ ꓕꓱ ꓟ ꓠꓬ ꓙ ꓣꓳˍ ꓟ ꓔꓯˍ ꓟꓲ ꓐꓯ ꓬꓰˍ ꓥꓳ꓿ ꓠꓵꓻ ꓠꓲꓹ ꓕꓽ ꓚꓲ ꓛꓬ ꓔꓯ ꓠꓲꓹ ꓠꓵˍ ꓟ ꓡꓰ ꓐꓰ ꓛꓳꓽ ꓒꓯꓹ ꓔꓯ ꓠꓲꓹ ꓠꓵˍ ꓟ ꓠꓬ ꓠꓲꓹ ꓟ ꓵ ꓵˍ ꓬꓲ ꓢꓲ ꓠꓲ ꓧꓳꓹ ꓡꓯꓽ ꓧꓳ ꓪꓽ ꓡꓯꓽ ꓧꓳˍ ꓟ ꓘꓶꓽ ꓘꓹ ꓠꓲꓹ ꓘꓹ ꓢꓯꓸ ꓢꓯꓸ ꓗꓹ ꓢꓴ ꓟꓲ ꓓꓳꓽ ꓧꓪ ꓧꓪ ꓗꓹ ꓢꓴ ꓠꓬ ꓪꓴ-ꓢ ꓗꓴꓷꓼ ꓗꓪ ꓓꓵꓽ ꓡꓰ ꓟꓽ ꓓ꓿ ꓖꓳ ꓠꓬꓲ ꓬꓳ-ꓦ ꓙ ꓣꓳˍ ꓡꓰ ꓐꓰ ꓣꓳ ꓥ ꓟꓲ ꓙ ꓣꓳ꓿ ꓬꓰ-ꓢꓴ ꓥ ꓟꓲ ꓬꓲ ꓛꓳꓽ ꓒꓯꓹ ꓐꓴ ꓮꓽ ꓘꓶꓸ ꓠꓲꓹ ꓟ ꓟ ꓕꓲ ꓟꓴ ꓕꓲ ꓟꓴ ꓕꓲ ꓟꓴ ꓓꓵꓽ ꓙꓽ ꓔꓬ ꓐꓷ꓿ ꓦꓶ ꓮꓽ ꓐꓽ ꓤ ꓐꓴ ꓠꓽ ꓞꓲ ꓠꓬꓲꓽ ꓣꓳ ꓪꓴ-ꓢ ꓤ ꓔꓲ ꓬꓰ-ꓢꓴ ꓠꓲ ꓢꓲ ꓓꓳ ꓡ ꓟ ꓞꓲ ꓠꓬꓲꓽ ꓣꓳ ꓗꓳ ꓡꓳ ꓗꓪ ꓟ ꓥꓳ ꓫꓬ ꓠꓲ ꓬꓲ-ꓢꓷ-ꓡꓰ ꓞꓲ ꓠꓬꓲꓽ ꓣꓳ ꓔꓯ ꓔꓲꓹ ꓔꓲꓹ ꓩꓴ ꓥ ꓙꓵꓽ ꓗꓪ ꓙꓳ ꓙꓳ ꓐꓯ ꓠꓴ ꓟ ꓕꓱ ꓡꓱ ꓕꓱ ꓡꓱ ꓟꓴ ꓟꓴ ꓐꓯ ꓠꓲ ꓦ ꓖ ꓖ ꓐꓯ ꓠꓲ ꓔꓬ ꓟ ꓦꓬꓼ ꓠꓬꓲ ꓗꓪ ꓬꓰ-ꓢꓴ ꓕꓲ ꓜꓴꓽ ꓟ ꓡꓰ ꓗ ꓡꓳ ꓫꓵꓽ ꓐꓯ ꓢꓲ ꓬꓰ-ꓢꓴ ꓠꓬ ꓙꓳ ꓡꓯꓹ ꓐꓯ ꓕꓲ ꓟ ꓣꓴ ꓔꓯ ꓡ ꓢꓲ ꓠꓲ ꓮꓸ ꓙꓵ ꓕꓲ ꓒꓲꓹ ꓗꓷ ꓢꓲ ꓠꓲ ꓕꓲ ꓣꓳ ꓕꓲ ꓣꓳ ꓔꓯ ꓛꓲ ꓒꓯꓹ ꓞꓲꓼ ꓛꓲ ꓒꓯꓹ ꓞꓲꓼ ꓮ ꓡꓲ ꓕꓲ ꓣꓳ ꓡꓰ ꓜꓲꓽ ꓪꓽ ꓘꓳ ꓗ ꓠꓬ ꓚ ꓠꓲ ꓟꓽ ꓚ ꓟꓷꓽ ꓠꓷꓹ ꓟꓬꓽ ꓒ ꓟ ꓞꓳ ꓪꓴꓽ ꓒ ꓟ ꓢꓲ ꓠꓲ ꓒꓲ-ꓕꓱ ꓢꓲ ꓠꓲ ꓮ ꓠꓽ ꓠꓴ ꓔꓯ ꓠꓴ ꓔꓯ ꓢꓲ ꓥ ꓞꓲꓼ ꓠꓹ ꓔ ꓓꓴ ꓟ ꓥ ꓔꓯ ꓠꓴ ꓮ ꓡꓲ ꓞꓲꓼ ꓓ ꓢꓲ ꓕꓲ ꓞꓲ ꓟꓽ ꓞꓲꓼ ꓢꓲ ꓐꓯ ꓕꓽ ꓠꓴ ꓥ ꓔꓯ ꓟꓽ ꓞꓲꓼ ꓢꓲ ꓥꓪ ꓐꓰ ꓠꓴ ꓐꓰ ꓥꓪ ꓮꓸ ꓫꓵ ꓗꓴꓸ ꓙꓲ ꓟꓽ ꓙꓳ ꓐꓯ ꓕꓯ ꓙꓳ ꓢꓲ ꓪꓴꓸ ꓓꓵ ꓖꓶ ꓞꓲꓼ ꓡꓯ ꓐꓯ ꓖꓯ ꓓꓴ ꓟ ꓮ ꓕꓯ ꓬꓰ-ꓢꓴ ꓠꓲ ꓞꓲꓽ ꓓꓳ ꓕꓽ ꓡꓰ ꓐꓯˍ꓾ ꓠꓴ ꓪꓽ ꓠꓬ ꓥꓪ ꓔꓯ ꓟꓸ ꓒ ꓘꓴˍ ꓡꓳ꓾ ꓢꓲ ꓒ ꓘꓴˍ ꓡꓳ꓾ ꓠꓴ ꓪꓽ ꓘꓴˍ ꓟ ꓠꓬ ꓩꓴ ꓤꓯˍ ꓡꓳ꓿ ꓠꓴ ꓪꓽ ꓟꓸ ꓒ ꓥꓳ꓾ ꓠꓴ ꓪꓽ ꓢꓲ ꓒ ꓥꓳ꓿ ꓖꓳ ꓡꓱ ꓥ ꓟꓲ ꓠꓴ ꓪꓽ ꓔꓯ ꓛꓲ ꓐꓯ ꓞꓶꓽ ꓖꓶˍ ꓟ ꓔꓯ ꓓꓵꓽ ꓙ ꓠꓬꓲ꓿ ꓠꓴ ꓪꓽ ꓥ ꓟꓲ ꓟꓲ ꓠꓯ ꓗꓪ ꓢꓯꓸ ꓔꓯ ꓕꓯ ꓮ ꓡꓲ ꓕꓲ ꓣꓳ ꓥ ꓟꓲ ꓵ ꓡꓰ ꓙ ꓣꓳ ꓣꓳ ꓡꓰ ꓕꓱ ꓡꓱ ꓠꓲꓹ ꓟ ꓣꓱꓽ ꓟ ꓥ ꓐꓯ ꓠꓲ ꓬꓰ-ꓢꓴ ꓠꓲ ꓟꓽ ꓟꓲ ꓡꓲ ꓠ ꓔꓯ ꓐꓬꓱꓽ ꓓꓽ ꓟ ꓗꓪ ꓐꓰ ꓕꓱ ꓡꓱ ꓟꓸ ꓦꓲ ꓓꓴ ꓟ ꓥ ꓪ꓿ ꓥ ꓡꓳ꓿ ꓖꓳ ꓟ ꓕꓯꓽ ꓢꓲ ꓗꓪ ꓥꓳ ꓐꓯ ꓥꓳ ꓐꓯ ꓠꓬ ꓫꓵꓽ ꓘꓶꓽ ꓕꓲ ꓘꓶꓽ ꓬꓲ ꓟꓶꓽ ꓕꓲ ꓘꓶꓽ ꓟ ꓔꓯ ꓥ ꓐꓷ꓿ ꓫꓵꓽ ꓘꓶꓽ ꓕꓱ ꓟ ꓠꓯꓸꓼ ꓗꓪ ꓡꓳꓸ ꓠꓬ ꓕꓯ ꓬꓳ-ꓦ ꓜꓶꓻ ꓠꓬ ꓓꓴ ꓓꓴ ꓤ ꓥ ꓪ꓿ ꓖꓳ ꓓꓱ ꓕꓲ ꓘꓶꓽ ꓢꓴ ꓬꓳ-ꓦ ꓠꓴ ꓠꓬ ꓘꓳꓼ ꓛꓲ ꓢꓯꓸ ꓔꓯ ꓚꓵ ꓫꓸ ꓡ꓿ 30 ꓘꓳꓼ ꓠꓲ ꓦ ꓐ ꓛꓳꓼ ꓟ ꓛꓲ ꓔꓲ ꓮꓽ ꓘꓶꓹ ꓐꓯ ꓡꓰ ꓠꓲ 30 ꓘꓳꓼ ꓠꓲ ꓦ ꓐ ꓫꓵꓽ ꓦꓲ ꓟ ꓛꓲ ꓖ ꓡꓯ ꓖ ꓙꓲ ꓔꓲ ꓥ꓿ ꓮꓸ ꓫꓵ ꓪꓴꓸ ꓠꓬꓲ ꓬꓲ-ꓢꓷ-ꓡꓰ ꓡ ꓞꓳ ꓬꓲ ꓡꓲꓽ ꓗꓪ ꓠꓬ 30 ꓘꓳꓼ ꓙꓳˍ ꓕꓽ ꓢꓲ ꓠꓲ ꓟꓲꓽ ꓣꓱꓽ ꓓ꓿ ꓬꓰ-ꓢꓴ ꓥ ꓟꓲ 30 ꓘꓳꓼ ꓙꓳˍ ꓕꓽ ꓢꓲ ꓠꓲ ꓶꓼ ꓓꓳ ꓫꓱꓹ ꓓꓳ ꓟꓲꓽ ꓗꓪ ꓢꓯꓼ ꓕꓵꓼˍ ꓥ꓿ 29 ꓘꓳꓼ ꓟ ꓙꓲꓽ ꓟ ꓠꓬ ꓬꓳ-ꓢꓷ ꓟ-ꓡꓲ ꓦꓲ ꓗꓪ ꓔꓬ꓿ ꓖꓳ ꓡꓱ ꓥ ꓟꓲ 30 ꓘꓳꓼ ꓗꓪ ꓙꓳ ꓠꓬ ꓪꓴ-ꓢ ꓟꓲꓽ ꓗꓪ ꓔꓲꓹ ꓔꓲꓹ ꓢꓯꓼ ꓕꓵꓼ ꓡ ꓓꓴ ꓟ ꓥ ꓪ꓿ ꓪꓴꓸ ꓕꓯ ꓖꓳ ꓓꓱ ꓔꓲꓹ ꓘꓶꓽ ꓢꓴ ꓬꓳ-ꓦ ꓥ ꓟꓲ ꓬꓰ-ꓢꓴ ꓟꓽ ꓡ ꓧꓶꓸ ꓕꓯ ꓗꓪ ꓦ ꓐ ꓛꓳꓼ ꓟ ꓪꓽ ꓢꓴ ꓟ ꓥꓳ꓿ ꓬꓲ ꓠꓬ ꓬꓰ-ꓢꓴ ꓟꓲꓽ ꓬꓲꓻ ꓠꓹ ꓟ ꓐꓱ ꓪꓴꓸ ꓔꓴˍ ꓟ ꓗꓪ ꓙ ꓖꓴ ꓝꓲꓸ ꓖꓶ ꓢꓴ꓾ ꓬꓲ ꓚꓱꓹ ꓫꓬꓹ ꓖꓶ ꓢꓴ꓾ ꓪꓽ ꓡꓱꓸ ꓪꓽ ꓔ ꓵ ꓡꓰ ꓝꓲ ꓢꓴ꓾ ꓖꓳꓼ ꓖꓳꓼ ꓧꓶꓸ ꓧꓶꓸ ꓟ ꓔꓯ ꓔꓱꓹ ꓡꓰ ꓝꓲ ꓠꓹ ꓟ ꓓꓵꓽ ꓙ ꓒꓳꓹ ꓬꓲꓼ ꓡ ꓟ ꓥꓪ ꓠꓬ ꓬꓲꓻ ꓙꓬ ꓡꓰ ꓖꓳ ꓓꓱ ꓔꓲꓹ ꓖꓶˍ ꓡꓳ꓿ ꓥ ꓗꓸ ꓠꓯꓸ ꓢꓲ ꓡ ꓢꓴ ꓖꓳ ꓕꓲ ꓣꓳ ꓟ ꓠꓬ ꓢꓲꓽ ꓫꓬ ꓟ ꓮꓸ ꓔꓳꓸ ꓡꓰ ꓠꓴ ꓪꓽ ꓔꓯ ꓔꓲꓹ ꓖꓶ ꓡ ꓥꓳ ꓐꓯˍ ꓟ ꓬꓰ-ꓢꓴ ꓐꓱ ꓶ ꓢꓷꓸ ꓙ ꓟꓳ ꓙ ꓟ ꓠꓬ ꓦ ꓐ ꓛꓳꓽ ꓟ ꓛꓲ ꓖ ꓡꓯ ꓖ ꓙꓲˍ ꓗꓷ ꓡꓰ ꓪ꓿ ꓮ ꓕꓯ ꓠꓬ 30 ꓘꓳꓼ ꓠꓲ ꓦ ꓐ ꓛꓳꓽ ꓟ ꓮ ꓕꓽ ꓡꓰ ꓗꓷ ꓡꓰ ꓪ꓿ ꓖꓳ ꓟ ꓗꓸ ꓠꓯꓸ ꓠꓽ ꓠꓲ ꓒꓲ-ꓡꓲ ꓤ ꓟꓶ ꓟ ꓠꓲ ꓩꓴ-ꓡꓲ ꓔꓯ ꓠꓲꓹ ꓠꓵ ꓫꓵˍ ꓟ ꓬꓲ ꓢꓯꓼ ꓟꓬ ꓡꓰ ꓞꓰꓻ ꓡ ꓞꓰꓻ ꓡ ꓠꓲꓹ ꓠꓵ ꓔꓳꓹ ꓪ꓿ ꓖꓳ ꓓꓱ ꓔꓲꓹ ꓘꓶꓽ ꓢꓴ ꓬꓳ-ꓦ ꓠꓲ ꓐꓯ ꓓꓴ ꓟ ꓠꓽ ꓠꓲ ꓠꓴ ꓠꓬꓲ ꓜꓽ ꓜꓽ ꓟꓶ ꓠꓴ ꓣꓴ ꓟꓽ ꓓ ꓟ꓾ ꓠꓴ ꓠꓬꓲ ꓜꓽ ꓜꓽ ꓟꓶ ꓠꓽ ꓠꓴ ꓠꓶ ꓟꓽ ꓓ ꓟ꓾ ꓬꓲ ꓔꓯ ꓥ ꓠꓴ ꓜꓽ ꓟꓶ ꓖꓶ ꓙꓳˍ ꓥ꓾ ꓩꓴ-ꓡꓲ ꓔꓯ ꓕꓲ ꓘꓶꓸ ꓣꓱꓽ ꓘꓳ ꓡꓱ ꓘꓶꓸ ꓕꓯ ꓬꓲ ꓖꓶ ꓮꓽ ꓡ ꓢꓲꓽ ꓫꓬ ꓕꓳ ꓶ ꓗꓪ ꓟꓽ ꓐꓯ ꓔ ꓖꓶ ꓟꓽ ꓠꓽ ꓠꓽ ꓠꓬꓲꓽ ꓢ ꓧꓪꓸ ꓛꓲ ꓘꓶꓸ ꓛꓲ ꓶ꓿ ꓕꓱ ꓡꓱ ꓘꓶꓸ ꓟ ꓑꓶꓸ ꓓꓴ ꓠꓲꓹ ꓜꓲꓸ ꓙꓳ ꓩꓴ-ꓡꓲ ꓖꓶ ꓗꓹ ꓟ ꓛꓲ꓿ ꓪꓴꓸ ꓖꓶ ꓬꓲ ꓖꓶ ꓟꓷꓽ ꓠꓷꓹ ꓝꓸ ꓢꓴ ꓥ ꓟ ꓑꓶꓸ ꓓꓴ ꓩꓴ-ꓡꓲ ꓬꓲ ꓔꓯ ꓢꓰꓼ ꓟꓽ ꓑꓶꓸ꓿ ꓢꓰꓼ ꓟꓽ ꓑꓶꓸ ꓖꓶ ꓠꓯꓼ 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 ꓔ ꓓꓳꓻ ꓢꓯꓸ ꓖꓶ ꓖꓳ ꓢ ꓤ ꓬꓲ ꓮ ꓐꓯ ꓒꓲ-ꓡꓲ ꓦꓲ ꓢꓲ ꓟ ꓔꓯ ꓠꓵ ꓓꓳꓽˍ ꓪ꓾ ꓒꓲ-ꓡꓲ ꓦꓲ ꓢꓲ ꓟ ꓬꓲ ꓔꓯ ꓠꓵ ꓪ ꓔ ꓤ ꓫꓵꓻ ꓡ ꓫꓵꓻ ꓡ ꓠꓵ ꓡꓯꓼ ꓐꓯ ꓠꓲ ꓲ ꓡꓲ ꓲ ꓡꓲ ꓗꓶꓸ ꓢꓰꓽ ꓡ ꓤ ꓩꓴ ꓡꓲ ꓖꓶ ꓚ ꓫꓵ ꓢꓲ ꓠꓲ ꓕꓲ ꓡꓲ ꓗꓷ ꓕꓽ ꓕꓲ ꓞꓳ ꓒ ꓕꓲ ꓟ ꓠꓲꓹ ꓜꓲ ꓠꓲ ꓟꓽ ꓓ ꓐꓯ ꓢꓲ ꓠꓲ ꓟꓯꓼ ꓤ ꓝꓲ ꓐꓱ ꓓꓪ ꓐꓱ ꓩꓴ ꓐꓱ ꓓꓪ ꓦ ꓐ ꓕꓲ ꓟ ꓡꓴꓽ ꓥ ꓟꓲ ꓢꓲ ꓠꓬꓲꓽ ꓟ ꓡꓴꓽ ꓥ ꓟꓲ ꓢꓲ ꓪꓴꓸ ꓟ ꓟꓽ ꓐꓳ ꓖꓶ ꓔ꓿ ꓮ ꓕꓽ ꓠꓽ ꓠꓲ ꓩꓴ ꓡꓲ ꓦꓵ ꓦꓬꓼ ꓠꓬꓲ ꓛꓲ ꓡ꓿ ꓩꓴ ꓡꓲ ꓦꓵ ꓦꓬꓼ ꓠꓬꓲ ꓛꓲ ꓡ ꓕꓽ ꓠꓲ ꓮꓸ ꓓꓲꓽ ꓗꓹ ꓛꓲ ꓟ ꓦꓬꓼ ꓠꓬꓲ ꓥ ꓢꓲ ꓠꓲ ꓩꓴ ꓡꓲ ꓔꓯ ꓠꓲꓹ ꓒꓴ ꓡꓰ ꓝꓲ ꓠꓹ ꓟ ꓮꓽ ꓗ ꓗ ꓢꓴ ꓗꓪ ꓛꓲ ꓛꓲ ꓢꓴ ꓮ ꓡꓲ ꓬꓰ ꓗꓴꓸ ꓖꓳ ꓡꓱ ꓬꓰ ꓕꓱ ꓡꓱ ꓬꓰˍ ꓟ ꓦꓬꓼ ꓠꓬꓲ ꓗꓷ ꓡꓳ꓿ ꓩꓴ-ꓡꓳ-ꓓꓲ-ꓬ ꓟꓲꓽ ꓟ ꓔꓲ ꓠꓲ ꓠꓻ ꓐ ꓕꓲ ꓓꓻ ꓢꓲ ꓐꓷ꓿ ꓮꓳ ꓟ ꓓꓻ ꓗꓪ ꓙꓳ ꓠꓽ ꓠꓲ ꓗꓷ ꓥ ꓗꓴꓷꓼ ꓕꓲ ꓐꓶꓽ ꓖꓶ ꓖꓶˍ ꓥꓳ꓿ ꓤ ꓟꓶ ꓤ ꓪꓴꓽ ꓠꓴ ꓫꓵꓽ ꓓꓰꓽ ꓖꓶ ꓓꓵ ꓡꓯ꓿ ꓠꓲꓹ ꓟꓲ ꓔ ꓖꓶˍ ꓥꓳ꓿ ꓮꓽ ꓙꓵ ꓢꓴ ꓞꓳ ꓪꓴꓽ ꓞꓳ ꓟ ꓟꓲꓽ ꓙꓬ ꓗꓪ ꓩꓴ ꓡꓰ ꓠꓬ ꓣꓳꓽ ꓟ ꓗꓪ ꓐꓰ ꓝꓲ ꓩꓴ ꓡ ꓟ ꓪ ꓔꓲ ꓜꓽ ꓜꓽ ꓕꓲ ꓟ ꓥꓳ꓿ ꓙꓱ-ꓣꓴ-ꓢ-ꓡꓱ ꓔꓯ ꓗꓪꓽ ꓢꓴ ꓮꓳ ꓓꓽ ꓥꓪ ꓗꓴꓷꓼ ꓕꓲ ꓐꓶꓽ ꓖꓶ ꓖꓶˍ ꓥꓳ ꓐꓯ ꓞꓷꓹ ꓩꓴ ꓪ꓿ ꓮ ꓕꓯ ꓖꓪ ꓩꓴ-ꓡꓳ-ꓓꓲ-ꓬ ꓖꓶ ꓟꓽ ꓥ ꓡꓰ ꓕꓱ ꓟ ꓣꓳꓽ ꓦ ꓔꓯ ꓔꓳꓹ ꓫꓵꓽ ꓥꓳ ꓙꓰ ꓠꓲ ꓮꓽ ꓡ ꓡꓰ ꓒꓲꓼ ꓟꓽ ꓪꓳ ꓣꓳꓽ ꓦ ꓓꓵ ꓓꓰꓽ ꓥ ꓤ ꓟꓶ ꓤ ꓐꓯ ꓢꓲ ꓠꓲ ꓣꓳꓽ ꓦ ꓓꓵ ꓓꓰꓽ ꓡ ꓓꓴ ꓟ ꓥ ꓪ꓿ ꓖꓳ ꓗꓪ ꓚꓳ ꓣꓳꓽ ꓦ ꓜꓶꓻ ꓠꓬ ꓓꓴ ꓓꓴ ꓤ ꓮ ꓠꓯ ꓓꓴ ꓓꓴ ꓤ ꓐꓯ ꓤ ꓣꓳꓽ ꓦ ꓡꓰ ꓠꓽ ꓗꓷ ꓕꓲ ꓡꓯꓼ ꓔꓬ ꓖꓶ ꓪꓴ-ꓢ ꓖꓶ ꓮꓽ ꓟꓬꓹ ꓟꓶ ꓔꓯ ꓤ ꓖꓶ ꓠꓬꓹ ꓝꓲ ꓓ ꓓꓳ ꓡꓰ ꓪꓴ-ꓢ ꓬꓲ ꓠꓲꓹ ꓡꓶꓽ ꓓꓰꓽ ꓥꓳ꓿ ꓣꓳꓽ ꓖ ꓡꓰ ꓐꓯ ꓟꓽ ꓘꓴ ꓕꓱ ꓡꓱ ꓔꓳꓸ ꓫꓵꓽ ꓦꓬꓼ ꓠꓬꓲ ꓥ ꓐꓷ꓿ ꓣꓳꓽ ꓦ ꓜꓶꓻ ꓠꓬ ꓓꓴ ꓓꓴ ꓤ ꓖꓳ ꓟ ꓡꓰ ꓐꓰ ꓣꓳ ꓘꓴ ꓜꓲ ꓞꓳ ꓐꓴ ꓜꓶꓻ ꓥ ꓟꓲ ꓮ ꓠꓬ ꓫꓵꓻ ꓠꓽ ꓟꓽ ꓙꓳ꓿ ꓟꓴꓽ ꓖꓪ ꓕꓳ ꓶ 90 ꓕꓱ 10 ꓝꓲꓸ ꓗꓪ꓾ ꓟꓴꓽ ꓖꓪ 90 ꓕꓱ 10 ꓝꓲꓸ ꓗꓪ ꓕꓱ ꓡꓱ ꓐꓳ ꓔ ꓥ꓿ ꓥꓪ ꓠꓴꓽ ꓕꓲ ꓜꓶꓻ ꓠꓬ 70 ꓘꓳꓼ ꓛꓲˍ ꓡꓰꓽ ꓥ ꓢꓲ ꓢꓯꓼ ꓙꓳˍ ꓐꓷˍ ꓠꓬ 80 ꓘꓳꓼˍ ꓟꓲ ꓙꓳˍ ꓡꓳ꓿ ꓖꓳ ꓡꓱ ꓥ ꓟꓲ ꓠꓲꓹ ꓫꓸ ꓟꓬ ꓫꓸ ꓟ ꓐꓰ ꓢꓯꓼ ꓕꓵꓼ ꓪꓴꓽ ꓧꓶˍ ꓟ ꓟꓬꓽˍ ꓡꓳ꓿ ꓟꓶ ꓜꓽ ꓟꓽ ꓥ ꓠꓬ ꓥꓪ ꓠꓴꓽ ꓠꓽ ꓡꓳꓹ ꓬꓰ ꓢꓲ ꓐꓱ ꓙꓰˍ ꓥꓳ꓿ ꓓ-ꓪꓵ ꓠꓲꓹ ꓥ ꓟꓲ ꓕꓱ ꓡꓱ ꓐꓳ ꓔꓺꓳ꓿ ꓥꓪ ꓠꓴꓽ ꓜꓶꓻ ꓠꓽ 70 ꓘꓳꓼ ꓥ ꓠꓬ 80 ꓘꓳꓼ ꓕꓯ ꓟ ꓓꓯꓽ ꓢ ꓠꓽ ꓥ ꓠꓴꓽ ꓐꓱ ꓟꓽ ꓘꓴ ꓥꓳ ꓡꓯ꓿ ꓠꓬꓲꓸ ꓟꓲ ꓠꓴ ꓮ ꓟꓶ ꓣꓳ ꓕꓯ ꓟꓵꓽ ꓗꓪ ꓠꓬ 60 ꓘꓳꓼ ꓡꓳꓹ ꓕꓯ ꓠꓯ ꓠꓴ ꓔꓯ ꓞꓳ ꓤ ꓕꓲ ꓣꓳ ꓢꓪꓸ ꓟꓽ ꓓ ꓪ꓿ ꓮ ꓟꓶ ꓠꓯ ꓠꓴ ꓫꓵꓻ ꓒꓵꓽ ꓤ ꓦ ꓟꓴꓽ ꓒꓵꓽ ꓤ ꓦ ꓐꓯ ꓓꓴ ꓟ ꓥ ꓥ ꓥ ꓠꓴꓽ ꓖꓶ ꓙꓲ ꓙꓲ ꓜꓽ ꓔꓬ ꓥꓳ꓿ ꓮ ꓡꓲ ꓔ ꓠꓽ ꓠꓲ ꓮ ꓡꓲ ꓬꓲ ꓟꓽ ꓠ ꓠꓯ ꓠꓴ ꓖꓶ 100 ꓘꓳꓼ 200 ꓘꓳꓼ ꓟꓲ ꓮ ꓡꓯꓼ ꓟꓲ ꓠꓯ ꓕꓱ ꓟ ꓪꓴꓸ ꓠꓯꓸꓼ ꓗꓪ ꓮ 200 ꓘꓳꓼ ꓢꓯꓸ ꓔꓬ ꓫꓵꓽ ꓠꓴ ꓪꓽ ꓟꓳꓻ ꓥ꓿ ꓩꓰ-ꓢꓲ-ꓐꓴ ꓗꓪ ꓬꓲ ꓪꓽ ꓠꓲ ꓗꓷ ꓪꓴ ꓡ ꓓꓴ ꓢꓪꓸ ꓠꓽ 200 ꓘꓳꓼ ꓛꓲ ꓢꓯꓸ ꓔꓬ ꓫꓵꓽ ꓖꓶ ꓠꓬꓹ ꓢꓲꓽ ꓐꓷˍ ꓟ ꓥ꓿ ꓞꓳ ꓜꓽ ꓟ ꓞꓳ ꓧꓪꓽ ꓡꓰ ꓡꓰ ꓟꓽ ꓔ꓿ ꓪꓴꓸ ꓡꓰ ꓫꓵꓽ ꓖꓶ ꓠꓴ ꓪꓽ ꓖꓶ ꓟꓳꓻ ꓟꓳꓻ ꓝꓳꓹ ꓐꓷˍ ꓥꓳ꓿ ꓟꓲ ꓠꓯ ꓕꓱ ꓟ ꓠꓯꓸꓼ ꓗꓪ ꓠꓬ ꓠꓴ ꓠꓬ ꓮ ꓡꓲ ꓥ ꓟꓲ ꓶꓻ ꓥꓳꓽ ꓡꓰ ꓐꓰ ꓙꓳ꓿ ꓶꓻ ꓥꓳꓽ ꓐꓯˍ ꓟ ꓠꓬ ꓬꓳ-ꓐꓲ 8 ꓕꓱ 9 ꓝꓲꓸ ꓠꓯꓸꓼ ꓗꓪ ꓞꓳ ꓤ ꓜꓶꓻ ꓠꓬ ꓶꓻ ꓥꓳꓽ ꓡꓰ ꓐꓰ ꓥ ꓙꓳ꓿ ꓶꓻ ꓥꓳꓽ ꓕꓱ ꓟ ꓠꓽ ꓞꓳ ꓤ ꓟ ꓖꓳ ꓑꓳꓸ ꓡꓳꓹ ꓕꓽ ꓢꓪꓸ ꓡꓰ ꓟꓬꓼ ꓒꓲꓼ ꓣꓳ꓾ ꓟꓬꓼ ꓒꓲꓼ ꓣꓳ꓾ ꓪꓴꓸ ꓠꓬꓲꓽ ꓠꓬꓲˍ ꓥ ꓙꓳ꓿ ꓬꓳ-ꓐꓲ ꓕꓳ ꓶ 7 ꓕꓱ 6 ꓝꓲꓸ ꓗꓪ ꓬꓯꓼ ꓛꓲ ꓕꓶꓽ ꓡꓰ ꓐꓰ ꓥꓳ ꓙꓳ꓿ ꓬꓯꓼ ꓛꓲ ꓕꓶꓽ ꓐꓯˍ ꓟ ꓠꓽ ꓠꓴ ꓪꓽ ꓠꓽ ꓬꓲꓼ ꓟꓬ ꓠꓲꓹ ꓘꓳ ꓟꓽ ꓘꓴ ꓢꓲ ꓮꓽ ꓠꓱ ꓟꓽ ꓠꓱ ꓞꓳ ꓟꓳꓽ ꓠꓲ ꓬꓯꓼ ꓛꓲ ꓬꓯꓼ ꓠꓲꓹ ꓩꓴˍ ꓕꓽ ꓬꓯꓼ ꓛꓲˍ ꓟ ꓦꓬꓼ ꓠꓬꓲ ꓠꓯꓸꓼ ꓗꓪ ꓥ ꓠꓴꓽ ꓔꓯ ꓖꓼ ꓘꓶꓸ ꓖꓳ ꓝꓲ ꓡ ꓥ꓿ ꓢꓲ ꓗꓹ ꓟ ꓕꓲ ꓗꓪ ꓕꓲ ꓟ ꓠꓴ ꓪꓽ ꓢꓲ ꓠꓲ ꓕꓱ ꓡꓰ ꓕꓲ ꓗꓪ ꓬꓯꓼ ꓚꓲ ꓚ ꓟ ꓟꓬꓹ ꓚ ꓟ ꓕꓱ ꓡꓰ ꓩꓴ ꓝꓲ ꓠꓲ ꓕꓱ ꓡꓰ ꓐꓶꓽ ꓡꓶ ꓐꓶꓽ ꓡꓶ ꓖꓳ ꓗꓪ ꓥꓳ ꓦꓲ ꓡꓽ ꓡ ꓝꓮꓲ ꓕꓲ ꓧꓪꓹ ꓖꓳ ꓔ ꓚꓲ ꓕꓶꓽ ꓟ ꓠꓽ ꓐꓶꓽ ꓡꓶ ꓐꓶꓽ ꓡꓶ ꓐꓶꓽ ꓡꓶ ꓡꓽ ꓬꓰ ꓥꓳ ꓡꓯ ꓥ꓿ ꓕꓱ ꓟ ꓖꓳ ꓙꓱ ꓬꓰ ꓒꓶꓻ ꓡꓽ ꓬꓰ ꓬꓯꓼ ꓛꓲ ꓕꓶꓽ ꓡꓰ ꓐꓰ ꓠꓬꓲˍ ꓥ ꓙꓳ꓿ ꓣꓳ ꓜꓶꓻ ꓟ ꓪꓴꓸ ꓠꓬꓲ ꓓꓴ ꓤ ꓥ ꓪꓴꓸ ꓠꓬꓲ ꓟꓬꓱꓽ ꓫꓵꓽ ꓥ ꓕꓱ ꓡꓱ ꓐꓯ ꓐꓷ꓿ ꓬꓳ-ꓐꓲ 7 ꓕꓱ 6 ꓝꓲ ꓠꓯꓸꓼ ꓗꓪ ꓬꓳ-ꓐꓲ 7 ꓕꓱ 9 ꓝꓲ ꓠꓯꓸꓼ ꓗꓪ ꓠꓬ ꓥꓪ ꓠꓴꓽ ꓜꓶꓻ ꓠꓽ ꓟꓴ ꓗꓴꓸ ꓡꓰ ꓐꓰ ꓥꓳ ꓙꓳ꓿ ꓟꓴ ꓗꓴꓸ ꓕꓱ ꓟ ꓠꓽ ꓠꓴ ꓙꓲ ꓙꓲ ꓔꓱꓹ ꓠꓬꓲ ꓦ ꓟ ꓕꓲ ꓗꓪ ꓙꓳ ꓠꓴ ꓦ ꓑ ꓗꓴꓸ ꓛꓲꓳ꓿ ꓕꓲ ꓑꓹ ꓠꓲ ꓬꓲ ꓖꓳ ꓡꓱ ꓒꓬꓱꓼ ꓡꓳ꓿ ꓟꓴ ꓗꓴꓸ ꓡꓰ ꓐꓰ ꓟꓲꓽ ꓦꓲ ꓡꓰ ꓙꓱꓽ ꓙˍ ꓟ ꓕꓱ ꓡꓰ ꓔ ꓟ ꓑꓶꓸ ꓓꓴ ꓣꓳ ꓜꓶꓻ ꓠꓽ ꓦꓬꓼ ꓠꓬꓲ ꓕꓲ ꓧꓶ ꓫꓵꓻ ꓕꓲ ꓧꓶ ꓫꓵꓻ ꓒꓲꓼ ꓬꓰ ꓠꓬ ꓧꓪ ꓟꓶ ꓓ꓾ ꓦꓬꓼ ꓠꓬꓲ ꓒꓲꓼ ꓬꓰ ꓧꓪ ꓟꓽ ꓟꓶ꓿ ꓖꓳ ꓡꓱ ꓥ ꓟ ꓑꓶꓸ ꓓꓴ ꓢ ꓤ ꓢ ꓟ ꓤ ꓠꓱ ꓐꓴ ꓢꓷꓸ ꓠꓲꓹ ꓢꓳ ꓢꓴ ꓥ ꓟꓲ ꓟꓽ ꓐꓴ ꓐꓴ ꓢꓳ꓾ ꓢ-ꓓꓯ-ꓢꓲ-ꓗꓳ ꓗꓪ ꓟꓲꓽ ꓟꓯꓻ ꓢꓴ ꓐꓴ ꓥ ꓟꓲ ꓢ-ꓓꓯ-ꓢꓲ-ꓗꓳ ꓢꓳ ꓢꓴ ꓟꓲ ꓮ ꓕꓯꓽ ꓟꓲ ꓕꓯ ꓢ-ꓓꓯ-ꓢꓲ-ꓗꓳ ꓠꓬꓹ ꓠꓬꓹ ꓟꓽ ꓟꓶ ꓗ ꓑꓳꓹ ꓓꓯ ꓠ ꓔ ꓠꓴ ꓠꓽ ꓠꓲꓹ ꓟ ꓠꓯꓸꓼ ꓗꓪ ꓮ ꓡꓲ ꓓꓵꓽ ꓙˍ ꓟꓲ ꓣꓳ ꓜꓶꓻ ꓟ ꓠꓽ ꓕꓱ ꓡꓱ ꓠꓬꓲꓸ ꓟꓲ ꓕꓲ ꓠꓬꓲ ꓠꓽ ꓡꓲ ꓙꓲꓽ ꓟ ꓠꓲ ꓢꓯꓸ ꓗꓷ ꓟ ꓠꓲ ꓕꓱ ꓡꓱ ꓕꓱ ꓡꓱ ꓖꓰ ꓕꓱ ꓡꓱ ꓕꓱ ꓡꓱ ꓖꓰ ꓕꓱ ꓡꓱ ꓕꓱ ꓡꓱ ꓖꓰ ꓠꓬꓹ ꓪ꓿ ꓪꓴ-ꓢ ꓠꓲ ꓫꓬꓹ ꓗꓪ ꓟꓴꓽ ꓗꓪ ꓛꓲ ꓡ ꓕꓲ ꓠꓬꓲ ꓟ ꓮ ꓡꓯꓼ ꓠꓴ ꓔꓯ ꓟꓲ ꓠꓯ ꓗꓪ ꓕꓲ ꓠꓬ ꓢꓯꓸ ꓗꓷ ꓕꓲ ꓠꓬ ꓠꓽ ꓡꓲ ꓙꓲꓽ ꓟ ꓠꓬꓹ ꓝꓲˍ ꓡꓰ ꓮ ꓡꓯꓼ ꓠꓴ ꓔꓯ ꓟꓸ ꓫꓵꓽ ꓬꓰ ꓪ ꓕꓱ ꓡꓱ ꓐꓯ ꓡ ꓪ꓿ ꓥꓪ ꓠꓴ ꓐꓱ ꓶ ꓫꓵꓻ ꓡꓰ ꓠꓴ ꓡꓰ ꓥꓪ ꓐꓱ ꓶ ꓮꓸ ꓫꓵ ꓬꓰˍ ꓐꓯ ꓥꓪ ꓠꓬ ꓟꓴꓽ ꓗꓪ ꓗꓹ ꓙꓵˍ ꓟ ꓟꓵꓽ ꓡꓳ ꓗꓷ ꓡꓰ ꓮ ꓡꓯ ꓠꓴ ꓥꓪ ꓔꓯ ꓮꓸ ꓫꓵ ꓕꓲ ꓟ ꓡꓳ ꓦ ꓪ꓿ ꓥꓪ ꓐꓱ ꓶ ꓗꓹ ꓔꓯ ꓡꓳꓸ ꓕꓳ ꓙ ꓟꓵ ꓥꓪ ꓖꓶ ꓠꓴ ꓐꓱ ꓶ ꓮꓽ ꓘꓶꓸ ꓡꓳꓸ ꓕꓳ ꓗꓷ ꓡꓰ ꓐꓯˍ ꓟ ꓡꓰ ꓐꓰ ꓢꓲ ꓒꓽ ꓬꓰ-ꓢꓴ ꓠꓬ ꓟꓲ ꓠ ꓠꓬꓲ ꓡ ꓪꓳ ꓫꓵꓽ ꓬꓲ ꓙꓵꓻˍ ꓟꓲ ꓕꓲ ꓗ ꓡ ꓖꓳ ꓗꓹ ꓟ ꓑꓶꓸ ꓓꓴ ꓣꓳ ꓢꓯꓸ ꓔꓬ ꓟ ꓗꓪ ꓔꓳ ꓔꓳ ꓩꓰ-ꓢꓲ-ꓐꓴ ꓤ ꓟ ꓫꓳꓹ ꓗ ꓠꓬ ꓢꓲ ꓠꓲ ꓕꓯ ꓡꓯ ꓕꓲ ꓡꓰ ꓫꓳꓹ ꓠꓬꓹ ꓓꓴ ꓟ ꓡ ꓪꓴ-ꓢ ꓠꓲ ꓟꓴꓽ ꓗꓪ ꓡꓯꓼ ꓫꓴ ꓕꓲ ꓘꓶꓹ ꓟꓽ ꓢꓪꓸ ꓡ ꓐꓷˍ ꓥꓳ꓿ ꓪꓴꓸ ꓖꓶ ꓟꓸ ꓟꓲ ꓔꓯ ꓫꓴꓹ ꓤ ꓐꓯ ꓮꓽ ꓡ ꓢꓪꓸ ꓤ ꓥꓳ꓿ ꓖꓳ ꓡꓱ ꓥ ꓟꓲ ꓮꓸ ꓫꓵ ꓮꓸ ꓫꓵ ꓮꓽ ꓔꓳ ꓔꓳ ꓫꓳꓹ ꓗ ꓠꓬꓹ ꓕꓽ ꓠꓽ ꓬꓲ ꓙꓵꓻ ꓟ ꓜꓽ ꓬꓲ ꓕꓽ ꓬꓲ ꓙꓵꓻ ꓕꓲ ꓟ ꓡꓽ ꓟꓽ ꓠꓸ ꓟ ꓑꓶꓸ ꓓꓴ ꓮ ꓡꓲ ꓕꓲ ꓣꓳ ꓥ ꓟꓲ ꓐꓽ ꓡ ꓔ ꓑꓳꓸ ꓪꓴ-ꓢ ꓔꓯ ꓫꓱꓸ ꓖꓶ ꓠꓹ ꓟ ꓮ ꓟꓶ ꓠꓽ ꓪ ꓔꓯ ꓢꓲ ꓫꓱꓸ ꓖꓶ ꓡꓯ ꓐꓰ ꓠꓽ ꓢꓲ ꓬꓰ ꓡꓯ ꓟꓴꓽ ꓖꓪꓽ ꓖꓪ ꓟ ꓖꓶ ꓠꓲ ꓤ ꓡꓯꓸ ꓟꓶ ꓡꓯꓸ ꓐꓴ ꓥ ꓟꓲ ꓟꓴꓽ ꓡ ꓕꓽ ꓠꓽ ꓠꓴ ꓖꓪ ꓠꓬꓲ ꓫꓵꓳ꓿ ꓕꓲ ꓡꓲ ꓩꓴ ꓡ ꓮꓯꓼ ꓡꓯꓼ ꓡꓯ ꓕꓲ ꓡꓲ ꓩꓴ ꓡꓯꓼ ꓖꓰ ꓗꓹ ꓬꓲ ꓢꓲ ꓩꓴ ꓡꓯꓼ ꓦꓯꓼ ꓠꓬꓲ ꓕꓲ ꓔ ꓟ ꓮ ꓠ ꓥ ꓠꓴ ꓮꓽ ꓠꓲꓹ ꓫꓵꓸ ꓤ ꓟꓵꓽ ꓒ ꓗꓪ ꓠꓬꓲ ꓕꓽ ꓟꓸ ꓒ ꓓꓽ ꓟꓸ ꓒ ꓣꓳ ꓫꓱꓹ ꓐꓹ ꓐ ꓟꓴꓽ ꓖꓪꓽ ꓖꓪ ꓕꓽ ꓘꓶꓸ ꓪꓽ ꓢꓱ ꓥ꓿ ꓮꓸ ꓫꓵ ꓪꓽ ꓢꓱ ꓐꓯ ꓕꓯ ꓬꓲ ꓔꓯ ꓟ ꓟꓽ ꓥ ꓠꓹ ꓓꓰꓽ ꓖꓪ ꓪꓴ ꓔꓯ ꓥꓪ ꓡꓰ ꓥ ꓟꓲ ꓞꓳ ꓟꓳꓻ ꓟꓳꓻ ꓡꓳ ꓫꓬ ꓠꓯ ꓟꓸ ꓒ ꓓꓽ ꓟ ꓐꓴ ꓮ ꓡꓲ ꓗꓪ ꓕꓯ ꓑ ꓔꓬ ꓠ ꓠꓹ ꓗꓹ ꓕꓽ ꓪꓴꓸ ꓡꓰ ꓮꓸ ꓫꓵ ꓮ ꓡꓲ ꓗꓷ ꓚ ꓟꓽ ꓠ ꓔꓳ ꓡꓰ ꓪꓽ ꓢꓱ ꓡꓲ ꓡꓲ ꓔꓳ ꓬꓰ ꓠꓯ ꓪꓴꓸ ꓡꓰ ꓪꓽ ꓢꓱ ꓡꓲ ꓡ ꓞꓳ ꓟꓳꓽ ꓠꓽ ꓪꓴꓸ ꓡꓰ ꓗ ꓡ ꓟ ꓟꓶ ꓥꓪ ꓗꓷ ꓢꓯꓼ ꓐꓶꓽ ꓓꓰꓽ ꓖꓰ ꓠꓬ ꓥꓳ ꓡꓯ ꓕꓲ ꓡꓲ ꓔꓳ ꓫꓬ ꓠꓯ ꓪꓴꓸ ꓡꓰ ꓢꓯꓼ ꓟ ꓔꓶ ꓔꓶ ꓔꓲ ꓘꓴ ꓘꓴ ꓕꓽ ꓗꓹ ꓛꓲ ꓛꓲ ꓫꓱꓹ ꓖꓶ ꓠꓴ ꓫꓱꓹ ꓖꓶ ꓟ ꓗꓪ ꓐꓰ ꓬꓲ ꓪꓽ ꓠꓲꓹ ꓟ ꓠꓯꓸꓼ ꓗꓪ ꓗꓸ ꓬꓯꓼ ꓡꓰ ꓢꓲ ꓪꓴ-ꓢ ꓔꓯ ꓟꓲ ꓓꓳꓽ ꓖꓶ ꓡ ꓡꓯ꓿ ꓪꓴꓸ ꓔꓯ ꓠꓬꓲꓸ ꓟꓬ ꓬꓲ ꓙꓵꓽ ꓟ ꓮ ꓠꓬꓲ ꓟꓽ ꓙꓳ ꓢꓲ ꓠꓲ ꓠꓴ ꓮ ꓟꓶ ꓠꓽ ꓪ ꓔꓯ ꓖꓪ ꓡꓯ ꓥ ꓕꓲ ꓡꓰ ꓐꓯ ꓠ ꓬꓰ ꓠ ꓔꓳ ꓣꓱꓽ ꓘꓳ ꓬꓰ ꓟꓴꓽ ꓗꓪ ꓝꓮꓲ ꓢꓴ ꓗꓷ ꓠꓲ ꓡꓯꓼ ꓫꓵ ꓪꓴꓸ ꓡꓰ ꓢꓯꓼ ꓕꓵꓼ ꓗ ꓡꓯ ꓟꓽ ꓥ ꓕꓽ ꓠꓲ ꓫꓬꓹ ꓖꓶ ꓪ ꓠꓬꓲ ꓙ ꓖꓳ ꓡ ꓕꓽ ꓠꓲ ꓕꓲ ꓕꓳ ꓠꓲ ꓫꓵꓻ ꓠꓹ ꓟ ꓠꓹ ꓡꓳ ꓐꓯ ꓕꓽ ꓠꓽ ꓠꓴ ꓪꓽ ꓣꓳ ꓫꓵꓻ ꓠꓹ ꓟ ꓠꓹ ꓡ ꓕꓽ ꓠꓽ ꓮ ꓡꓲ ꓖꓶ ꓥꓳ ꓡꓳꓸ ꓓꓴ ꓟꓽ ꓙꓳ ꓐꓯ ꓕꓽ ꓠꓽ ꓠꓬ ꓐꓲ ꓟ ꓕꓲ ꓡꓱꓸ ꓡꓱꓸ ꓕꓲ ꓔ ꓥꓳ ꓡꓯ ꓥ ꓢꓯꓼ ꓟꓬ ꓞꓰꓹ ꓓꓴ ꓡꓱꓸ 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 ꓕꓲ ꓡ ꓠꓴ ꓡꓱꓸ ꓡ ꓕꓲ ꓠꓬꓲ ꓟ ꓠꓽ ꓠꓴ ꓠꓽ ꓮ ꓠꓬꓲ ꓫꓵꓽ ꓙ ꓖꓳ ꓢꓲ ꓡꓱꓸ ꓠꓬꓹ ꓡꓰ ꓬꓰ ꓫꓸ ꓕꓱ ꓟꓽ ꓘꓴꓹ ꓬꓰ ꓟꓽ ꓢꓷꓸ ꓠꓯ ꓪꓴꓸ ꓡꓰ ꓟꓲ ꓕꓱ ꓮ ꓕꓯ ꓖꓴ ꓛꓲ ꓥꓳ ꓡꓯ꓿ ꓪꓴꓸ ꓡꓰ ꓔ ꓟ ꓑꓶꓸ ꓓꓴ ꓮꓽ ꓟ ꓔꓯ ꓟꓲꓽ ꓮ ꓡꓲ ꓕꓲ ꓫꓵꓽ ꓤ ꓗꓪ ꓦꓲ ꓢꓲꓹ ꓟꓲꓽ ꓤ ꓥ ꓡ ꓮꓸ ꓫꓵ ꓟꓲꓽ ꓤ ꓥ ꓡ ꓟꓽ ꓱꓽ ꓠꓱ ꓕꓽ ꓱꓽ ꓠꓱ ꓱꓽ ꓠꓱ ꓟ ꓥꓳ ꓐꓯ ꓠꓬ ꓟꓽ ꓬꓰ ꓓꓴ ꓟ ꓜꓳꓽ ꓥ꓿ ꓱꓽ ꓠꓱ ꓕꓽ ꓡꓯꓼ ꓫꓴ ꓟꓽ ꓙꓳ ꓥꓳ ꓢꓯꓸ ꓥ꓿ ꓟꓽ ꓱꓽ ꓠꓱ ꓮ ꓡꓯꓼ ꓣꓳ ꓡꓴ ꓗꓶꓸ ꓕꓲ ꓒꓯꓼ ꓤ ꓞꓲꓽ ꓡꓰ ꓠꓲꓹ ꓡꓳ ꓡꓳ ꓞꓲꓽ ꓜꓻ ꓕꓲ ꓜꓽ ꓤ ꓚ ꓡꓰ ꓗꓹ ꓛꓲ ꓛꓲ ꓚ ꓪꓴꓸ ꓟ ꓠꓽ ꓣꓳ ꓐꓱ ꓶ ꓠꓽ ꓥ ꓖꓶ ꓪꓴ-ꓢ ꓖꓶ ꓥ ꓜꓽ ꓕꓱ ꓟ ꓮ ꓟꓶ ꓣꓳ ꓖꓶ ꓮꓽ ꓘꓶꓸ ꓢꓲ ꓥꓪ ꓡꓯꓼ ꓗꓪ ꓤ ꓠꓱ ꓐꓴ ꓥꓪꓽ ꓘꓳꓼ ꓛꓲ ꓡꓳꓻ ꓓꓴ ꓟ ꓮ ꓗꓶꓸ ꓕꓲ ꓗꓶꓸ ꓤ ꓔꓯꓹ ꓡ ꓕꓽ ꓫꓸ ꓟꓳ ꓟ ꓐꓯ ꓠ ꓔ ꓥꓳ ꓡꓰ ꓟꓽ ꓥ꓿ ꓬꓲ ꓡꓯꓼ ꓔꓲ ꓕꓯ ꓘꓴꓽ ꓥꓳ ꓡꓯ꓿ ꓪꓴꓸ ꓖꓶ 10 ꓘꓳꓼ ꓛꓲ ꓡꓳꓻ ꓢꓴ ꓟ ꓠꓲ ꓐꓯ ꓕꓽ ꓠꓲ ꓜꓽ ꓒꓴ 14 ꓛꓲ ꓔꓯꓹ ꓡ ꓪ꓿ ꓫꓸ ꓟꓳ ꓟ ꓮꓽ ꓟ ꓶꓻ ꓟ ꓟꓯꓼ ꓮꓽ ꓟ ꓮ ꓡꓲ ꓤ ꓟꓲꓽ ꓐ ꓮꓽ ꓟ ꓮ ꓡꓲ ꓔꓯ ꓠꓲꓹ ꓟꓴ ꓬꓰ ꓐ ꓡ ꓠꓬ ꓬꓰ ꓐ ꓡ ꓟ ꓔꓯ ꓟꓽ ꓵ ꓠꓵ ꓠꓵ ꓕꓱ ꓡꓱ ꓬꓰ ꓤ ꓕꓽ ꓡ ꓟꓴꓽ ꓗꓪ ꓕꓯꓽ ꓢꓲ ꓗꓪ ꓡꓯꓼ ꓫꓴ ꓠꓬ ꓬꓲ ꓓꓽ ꓟ ꓥꓳ꓿ ꓖꓳ ꓠꓬꓲ ꓦꓬꓼ ꓠꓬꓲ ꓔꓯ ꓠꓬ ꓮꓽ ꓘꓶꓸ ꓒꓵꓽ ꓟ ꓑꓶꓸ ꓓꓴ ꓬꓳ-ꓦ ꓜꓶꓻ ꓠꓬ 30 ꓘꓳꓼ ꓖꓼ ꓡꓯꓼ ꓖꓼ ꓙꓲˍ ꓕꓲ ꓗꓷ ꓡꓰ ꓐꓷ꓿ ꓠꓬꓲꓸ ꓟꓲ ꓣꓳ ꓘꓴ ꓜꓲ ꓞꓳ ꓥ ꓟꓲ ꓟꓲ ꓠꓯ ꓗꓪ ꓢꓯꓸ ꓔꓬ ꓟ ꓠꓽ ꓮꓽ ꓘꓶꓽ ꓓꓴ ꓓꓳ ꓫꓵꓽ ꓔꓲ ꓥ ꓟ ꓑꓶꓸ ꓓꓴ ꓪꓴ-ꓢ ꓡꓰ ꓣꓳ ꓔꓯ ꓢꓯꓸ ꓔꓬ ꓝꓲˍ ꓟ ꓗꓪ ꓠꓬ ꓙꓲˍ ꓟ ꓟꓲꓽ ꓬꓰ ꓝꓲ ꓠꓹ ꓟ ꓢꓯꓸ ꓔꓬ ꓝꓲˍ ꓟ ꓡꓰ ꓐꓰ ꓬꓳ-ꓦ ꓗꓳ ꓓꓱ ꓔꓲꓹ ꓗꓷ ꓢꓴ ꓬꓳ-ꓦ ꓗꓪ ꓐꓰ ꓔꓯꓺ ꓢꓲ ꓠꓲ ꓣꓳ ꓙꓻ ꓡꓯꓽ ꓘꓳ ꓘꓹ ꓕꓯ ꓣꓳ ꓥ ꓟꓲ ꓮ ꓕꓯ ꓥ ꓟꓲ ꓧꓪꓸ ꓛꓲ ꓛꓲ ꓬꓰ ꓢꓲ ꓠꓲ ꓬꓲ ꓶꓻ ꓒꓬꓱꓽ ꓙꓲꓽ ꓥ ꓟꓲ ꓪꓴ-ꓢ ꓤ ꓠꓱ ꓶꓻ ꓒꓬꓱꓽ ꓕꓱ ꓟ ꓠꓬ ꓮ ꓕꓯ ꓟꓲ ꓕꓲ ꓠꓬꓲ ꓗꓸ ꓠꓯꓸ ꓕꓲ ꓠꓬꓲ ꓔꓲ ꓢꓲꓽ ꓡꓰ ꓝꓲ ꓕꓶꓻ ꓕꓶꓻ ꓗꓷ ꓡꓰ ꓝꓲ ꓟꓲ ꓠꓯ ꓶꓻ ꓒꓬꓱꓽ ꓟ ꓠꓲ ꓕꓽ ꓗꓪ ꓡꓰ ꓝꓲ ꓐꓯ ꓠꓴ ꓟ ꓢꓯꓼ ꓖꓶ ꓡꓯꓽ ꓘꓳˍ ꓟ ꓟꓸ ꓟꓲ ꓕꓲ ꓗꓪ ꓛꓲ ꓥ ꓪ꓿ ꓮ ꓕꓯ ꓟꓸ ꓟꓲ ꓟꓽ ꓟꓲ ꓡꓰ ꓠꓹ ꓟ ꓕꓱ ꓗꓪ ꓚꓳꓹ ꓓꓰ ꓪꓽ ꓘꓴˍ ꓖꓳ ꓠꓲ ꓐꓯ ꓘꓶꓽ ꓬꓲ ꓢꓲ ꓒꓽ ꓠꓴ ꓔꓯ ꓫꓸ ꓟꓴ꓿ ꓗꓳ ꓓꓱ ꓔꓲꓹ ꓖꓶ ꓢꓴ ꓬꓳ-ꓦ ꓟꓸ ꓟꓲ ꓗꓪ ꓐꓰ ꓥꓪ ꓠꓴꓽ ꓙꓻ ꓡꓯꓽ ꓘꓳ ꓢꓲ ꓠꓬꓲꓸ ꓟꓲ ꓥꓪ ꓠꓴꓽ ꓜꓶꓻ ꓗꓪ ꓮ ꓡꓲ ꓐꓰ ꓗꓴꓸ ꓙꓲꓽ ꓙꓳˍ ꓟ ꓗꓪ ꓐꓰ ꓥꓪ ꓠꓴꓽ ꓢꓳ ꓟꓶ ꓡꓰ ꓪ꓿ ꓮ ꓡꓲ ꓕꓲ ꓣꓳ ꓥ ꓟꓲ ꓧꓪꓸ ꓛꓲ ꓛꓲ ꓕꓯꓹ ꓕꓯˍ ꓡꓰ ꓔꓲ ꓢꓲ ꓢꓲˍ ꓡꓰ ꓠꓲꓹ ꓟ ꓠꓯꓸꓼ ꓗꓪ ꓓꓵꓽ ꓙꓽ ꓢꓲ ꓠꓲ ꓟꓲ ꓠꓯ ꓢꓯꓸ ꓔꓬ ꓕꓲ ꓑꓹ ꓤ ꓟ ꓗꓪ ꓠꓴ ꓠꓲꓹ ꓒꓴˍ ꓟ ꓚꓱꓹ ꓠꓯꓸꓼ ꓗꓪ ꓥꓪ ꓠꓴꓽ ꓪ ꓜꓲ ꓫꓱꓽ ꓐ ꓡ ꓠꓹ ꓟ ꓮ ꓡꓲ ꓕꓲ ꓣꓳ ꓔꓯ ꓥ ꓟꓲ ꓢꓲꓽ ꓫꓬ ꓟ ꓦ ꓮꓸ ꓔꓳꓸ ꓡꓰ ꓔꓶꓸ ꓖꓶ ꓢꓲ ꓠꓲ ꓠꓲꓹ ꓡꓱ ꓡ ꓝꓲ ꓠꓲꓹ ꓒꓵꓽ ꓠꓲꓹ ꓡꓱ ꓡ ꓝꓲ ꓠꓴ ꓤ ꓠꓱ ꓠꓱ ꓐꓴ ꓧꓪꓽ ꓗꓳ ꓓꓱꓽ ꓜꓶꓻ ꓠꓬ ꓓꓴ ꓓꓴ ꓤ ꓥ ꓟ ꓔꓯ ꓟꓲ ꓧꓪꓸ ꓛꓲ ꓢꓲ ꓠꓲ ꓡꓯꓼ ꓫꓵ ꓟꓲꓽ ꓢꓯꓼ ꓕꓵꓼ ꓢꓲ ꓡꓯꓼ ꓫꓵ ꓪꓴ-ꓢ ꓠꓯꓸꓼ ꓗꓪ ꓬꓲ ꓢꓶꓽ ꓟꓯꓹ ꓓꓱꓼ ꓟ ꓢꓲꓹ ꓜꓲˍ ꓡꓰ ꓐꓰ ꓒꓬꓱꓼ ꓡ ꓠꓹ ꓟ ꓠꓴ ꓢꓲ ꓤ ꓕꓲ ꓣꓳ ꓡꓰ ꓕꓲ ꓣꓳ ꓔꓯ ꓬꓲꓻ ꓙ ꓡꓯ ꓫꓸ ꓟꓴ꓿ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿